ꓥ ꓪ ꓪꓴ-ꓢ ꓐꓯ ꓘꓶ ꓕꓱ ꓟ ꓕꓲ ꓥ ꓪ ꓞꓳ ꓤ ꓐꓱ ꓶ ꓠꓬ ꓠꓬꓲ ꓟꓲ ꓟꓶꓼ ꓘꓶꓽ ꓙꓵꓹ ꓕꓱ ꓟ ꓠꓯꓸꓼ ꓗꓪ ꓣꓳ ꓔꓯ ꓪꓴ-ꓢ ꓡꓰ ꓢꓯꓸ ꓔꓬ ꓝꓲˍ ꓟ ꓑꓶꓸ ꓓꓴ ꓬꓲ ꓔꓯ ꓫꓱꓸ ꓖꓶ ꓪ꓿ ꓖꓳ ꓡꓱ ꓗꓹ ꓟ ꓑꓶꓸ ꓓꓴ ꓕꓲ ꓧꓪꓹ ꓕꓲ ꓧꓪꓹ ꓓꓵꓽ ꓙ ꓠꓴ ꓪꓽ ꓞꓳ ꓡꓯꓸ ꓪꓽ ꓡꓯꓸ ꓐꓴ ꓕꓱ ꓡꓱ ꓫꓱꓸ ꓖꓶ ꓡ ꓕꓽ ꓥꓪ ꓠꓴꓽ ꓖꓶ ꓠꓲꓹ ꓟ ꓘꓶꓸ ꓢꓯꓼ ꓣꓴ ꓓꓴ ꓖꓶ ꓟꓬꓹ ꓫꓵꓽ ꓙꓳˍ꓿ ꓮ ꓕꓯ ꓣꓳ ꓕꓱ ꓡꓱ ꓫꓱꓸ ꓖꓶˍ ꓟ ꓕꓱ ꓟ ꓠꓬ ꓕꓲ ꓘꓶꓽ ꓡꓰ ꓕꓲ ꓘꓶꓽ ꓮꓽ ꓔꓳ ꓠꓽ ꓟꓲꓽ ꓦꓲ ꓢꓯꓼ ꓙꓳ ꓮꓽ ꓔꓳ ꓖꓴ ꓣꓳ ꓫꓵꓽ ꓠꓬꓲ ꓟꓽ ꓥ꓿ ꓬꓲ ꓖꓳ ꓡꓱ ꓪꓴ-ꓢ ꓠꓲ ꓬꓲ ꓔꓯ ꓠꓲꓹ ꓠꓵˍ ꓟ ꓠꓲꓹ ꓟ ꓗꓪ ꓚꓳ ꓠꓲꓹ ꓟ ꓬꓲ ꓚꓰ ꓗꓪ ꓚꓳ ꓕꓱ ꓡꓱ ꓫꓱꓸ ꓖꓶˍ ꓕꓽ ꓕꓲ ꓟ ꓡꓰ ꓕꓲ ꓟ ꓠꓬ ꓢ ꓗꓪ ꓣꓳ ꓐꓱ ꓶ ꓠꓬ ꓪꓴ-ꓢ ꓡꓰ ꓢꓪꓸ ꓖꓶ ꓔ ꓟ ꓙꓲˍ ꓟ ꓢꓪꓸ ꓖꓶ ꓔ ꓟ ꓥ ꓪ꓿ ꓖꓳ ꓡꓱ ꓠꓬꓹ ꓓꓰꓽ ꓠꓲꓹ ꓘꓪ ꓫꓵ ꓥ꓿ 78 ꓘꓳꓼ ꓡꓳ ꓕꓽ ꓢꓲ ꓟꓴꓽ ꓖꓪ ꓕꓲ ꓚꓱꓹ ꓫꓱꓸ ꓖꓶ ꓡ ꓕꓽ ꓙ ꓖꓴ ꓡꓯꓸ ꓐꓴ ꓙꓳˍ ꓠꓬꓹ ꓢꓲ ꓠꓲ ꓕꓲ ꓡꓰ ꓪꓽ ꓢꓴ ꓡꓲ ꓠꓲ ꓪꓴꓸ ꓗ ꓡ ꓥꓳ ꓠꓲ ꓬꓲ ꓘꓴ ꓙꓶꓽ ꓟ ꓔꓯ ꓘꓴ ꓟꓽ ꓘꓴ ꓡꓳ ꓡꓰ ꓕꓲ ꓡꓰ ꓕꓲ ꓡꓰ ꓕꓲ ꓡꓰ ꓬꓯꓼ ꓡ꓿ ꓪ ꓔꓯ ꓢꓯꓼ ꓥ ꓟꓲ ꓪꓴꓸ ꓑꓸ ꓢꓯꓼ ꓤ ꓡꓰ ꓐꓰ ꓗ ꓡ꓿ ꓖꓳ ꓡꓱ ꓗꓹ ꓕꓯ ꓠꓴ ꓪꓽ ꓕꓱ ꓡꓱ ꓐꓰ ꓫꓱꓸ ꓖꓶ ꓙꓳˍ ꓢꓲ ꓠꓽ ꓠꓲ ꓡꓯꓼ ꓫꓵ ꓮ ꓟꓶ ꓠꓬ ꓫꓸ ꓕꓱ ꓓꓴ ꓕꓳ ꓡ ꓢ ꓖꓶ ꓙꓳˍ꓿ ꓕꓲ ꓫꓵꓽ ꓗꓪ ꓖꓶ ꓮꓽ ꓚꓵ ꓐꓰ ꓤ ꓖꓶ ꓡꓲꓸ ꓢꓲ ꓠꓲ ꓖꓪ ꓙꓳˍ ꓚꓳ ꓖꓶ ꓒꓴ ꓤ ꓢꓲ ꓠꓲ ꓖꓶ ꓠꓲ ꓪꓴꓸ ꓡꓰ ꓬꓲ ꓙꓵꓹ ꓙꓳˍ ꓕꓽ ꓪꓴꓸ ꓡꓰ ꓫꓱꓸ ꓖꓶ ꓗꓹ ꓡꓯ꓿ ꓬꓲ ꓟꓶꓹ ꓙꓵꓽ ꓔꓬ ꓟꓽ ꓥ ꓪꓴꓸ ꓡꓰ ꓥ ꓟꓲ ꓬꓲ ꓚꓱꓹ ꓚꓱꓹ ꓤ ꓔꓯ ꓥ ꓬꓲ ꓡꓲꓽ ꓙꓳ ꓙꓳˍ ꓪꓴꓸ ꓡꓰ ꓫꓱꓸ ꓖꓶ ꓗꓹ ꓕꓽ ꓠꓽ ꓪꓴꓸ ꓟ ꓠꓴ ꓫꓱꓸ ꓖꓶˍ ꓟ ꓖꓶ ꓠꓴ ꓗꓪ ꓚꓳ ꓪꓴ-ꓢ ꓔꓯ ꓠꓴ ꓓꓻ ꓠꓴ ꓫꓱꓸ ꓖꓶ ꓫꓬꓼ ꓟꓬ ꓠꓯ ꓖꓳ ꓡꓱ ꓥ ꓟꓲ ꓠ ꓠꓹ ꓢꓴ ꓮꓽ ꓙꓵ ꓥ ꓟꓲ ꓬꓲ ꓟꓸ ꓟꓲ ꓟ ꓔꓯ ꓠ ꓠꓹ ꓢꓴ ꓪꓴ-ꓢ ꓔꓯ ꓕꓲ ꓡꓬ ꓕꓽ ꓪꓴꓸ ꓟ ꓪꓴ-ꓢ ꓟꓲꓽ ꓬꓲ ꓫꓵꓽ ꓥꓳ ꓔꓯ ꓖꓳ ꓡꓱ ꓥ ꓟ ꓑꓶꓸ ꓓꓴ ꓢꓯꓼ ꓙꓳ ꓢꓴ ꓐ ꓡ ꓢꓴ ꓐꓴ ꓕꓽ ꓠꓲꓹ ꓟ ꓢꓯꓼ ꓕꓽ ꓐꓽ ꓡꓰ ꓐꓯ ꓠꓴ ꓟ ꓪꓴꓸ ꓟ ꓢꓯꓼ ꓖꓶ ꓘꓶꓽ ꓥ꓿ ꓠꓬꓲꓸ ꓟꓲ ꓟꓶꓼ ꓘꓶꓽ ꓗꓪ ꓣꓳ ꓙꓻ ꓡꓯꓽ ꓘꓳ ꓠꓲꓹ ꓫꓸ ꓟ ꓠꓬ ꓢꓲꓽ ꓫꓬ ꓢꓴ ꓐꓴ ꓟꓶˍ ꓟ ꓟꓸ ꓟꓲ ꓗꓪ ꓐꓰ ꓙꓻ ꓡꓯꓽ ꓘꓳ ꓓꓴ ꓥ꓿ ꓢꓲꓽ ꓫꓬ ꓢꓴ ꓐꓯˍ ꓟ ꓠꓬ ꓔꓱꓹ ꓜꓳꓽˍ ꓟ ꓖꓶ ꓢꓲꓽ ꓫꓬ ꓢꓴ ꓥꓳ꓾ ꓙꓵꓻ ꓫꓬꓹ ꓟ ꓖꓶ ꓢꓲꓽ ꓫꓬ ꓢꓴ ꓥꓳ꓿ ꓔꓱꓹ ꓜꓳꓽ ꓙꓵꓻ ꓫꓬ ꓢꓲꓽ ꓫꓬ ꓟ ꓠꓬ ꓐꓯ ꓘꓶꓽ ꓬꓲ ꓚꓰ ꓠꓬ ꓕꓲ ꓟ ꓕꓲ ꓥꓳ꓿ ꓢꓲꓽ ꓫꓬ ꓢꓴ ꓐꓴ ꓟꓶˍ ꓟ ꓐꓯˍ ꓟ ꓕꓱ ꓟ ꓠꓽ ꓠꓲ ꓪꓴ-ꓢ ꓐꓯ ꓘꓶꓽ ꓠꓬ ꓢꓲꓽ ꓫꓬ ꓡꓳ꓿ ꓖꓳ ꓠꓬꓲ ꓪꓴ-ꓢ ꓐꓯ ꓘꓶꓽ ꓠꓯꓸꓼ ꓗꓪ ꓔꓬ ꓢꓴ ꓐꓴ ꓟꓶˍ ꓟ ꓐꓯ ꓠꓲꓹ ꓫꓵ ꓫꓵ ꓥ ꓪ꓿ ꓪꓴ-ꓢ ꓔꓯ ꓠ ꓡꓳꓹ ꓢꓴ ꓐꓯ ꓠꓲꓹ ꓫꓵˍ ꓟ ꓟꓲ ꓥ ꓡꓳ꓿ ꓢꓲꓽ ꓫꓬ ꓢꓴ ꓐꓴ ꓟꓶˍ ꓟ ꓬꓲ ꓪꓴꓸ ꓕꓲ ꓫꓵꓽ ꓠꓬ ꓐꓯ ꓟꓴ ꓗꓪ ꓐꓰ ꓡꓲꓹ ꓙꓰ ꓓꓻ ꓥ꓾ ꓡꓲꓹ ꓙꓰˍ ꓥ ꓐꓰ ꓣꓳ ꓢꓷ ꓪ ꓓꓻ ꓡꓳ꓿ ꓬꓲ ꓚꓰꓹ ꓪꓴꓸ ꓕꓳ ꓶ 7 ꓕꓱ 1 ꓝꓲꓸ 2 ꓝꓲꓸ ꓗꓪ ꓡꓳꓸ ꓠꓬꓹ ꓕꓯ ꓕꓱ ꓡꓱ ꓡꓳꓸ ꓟꓴ ꓓꓻ ꓡꓳ꓿ ꓬꓲ ꓚꓰꓹ ꓪꓴꓸ 7 ꓕꓱ 1 ꓝꓲꓸ 2 ꓝꓲꓸ꓾ ꓬꓰ-ꓧꓳ-ꓧꓪ ꓡꓰ ꓠꓴ ꓪꓽ ꓔꓯ ꓕꓱ ꓕꓲ ꓤꓶꓻ ꓢꓴ ꓗꓳꓸ ꓡꓳ ꓗꓪ ꓙꓵꓻ ꓫꓬꓹ ꓢꓴ ꓠꓬ ꓠꓴ ꓕꓲ ꓣꓳˍ ꓡꓰ ꓥ ꓟ ꓥꓪ ꓟꓳꓻˍ ꓠꓬꓲ꓿ ꓠꓴˍ ꓐꓰ ꓠꓴ ꓕꓲ ꓦꓲ ꓢꓴ ꓠꓬ ꓦꓲ ꓡꓲ ꓓꓽ ꓟ ꓗꓪ ꓓꓵꓽ ꓙꓰ꓿ ꓫꓬꓹ ꓟ ꓙꓱꓽ ꓤ ꓠꓬ ꓕꓲ ꓫꓵꓽ ꓟ ꓬꓲ ꓑꓸ ꓬꓲ ꓟ ꓫꓵꓽ ꓜꓱꓻ꓾ ꓟꓽ ꓫꓬꓹ ꓟ ꓙꓱꓽ ꓤ ꓠꓬ ꓬꓲ ꓑꓸ ꓬꓲ ꓟ ꓕꓲ ꓜꓱꓻ ꓦꓲ ꓡꓲ ꓗꓪ ꓧꓳꓽ ꓓꓵꓽ ꓙꓰ꓿ ꓕꓱ ꓕꓲ ꓤꓶꓻ ꓢꓴ ꓗꓳꓸ ꓡꓳ ꓗꓪ ꓐꓯ ꓕꓯ ꓠꓬ ꓠꓴ ꓪꓽ ꓦꓬꓼ ꓠꓬꓲ ꓢꓴ ꓗꓳꓸ ꓡꓳ ꓗꓪ ꓐꓯ ꓔꓬ ꓥꓳ꓿ ꓠꓴ ꓪꓽ ꓦꓬꓼ ꓠꓬꓲ ꓗꓳꓸ ꓡꓳ ꓗꓪ ꓠꓽ ꓠꓲ ꓚꓵ ꓚꓵ ꓐꓯ ꓥꓳ ꓐꓯ ꓠꓽ ꓠꓲ ꓞꓳ ꓤ ꓟ ꓖꓶ ꓜꓶꓻ ꓮꓽ ꓘꓶꓸ ꓙꓳ ꓥ꓿ ꓮꓽ ꓘꓶꓸ ꓜꓶꓻ ꓟꓽ ꓙꓳ ꓢꓴ ꓟ ꓫꓵꓽ ꓦꓯꓹ ꓘꓳ꓾ ꓦꓲ ꓦꓯꓹ ꓘꓳ꓾ ꓗꓴꓸ ꓦꓯꓹ ꓘꓳ ꓕꓱ ꓡꓱ ꓥ ꓪ꓿ ꓬꓲ ꓖꓳ ꓡꓱ ꓮꓽ ꓟꓬꓹ ꓦꓯꓹ ꓘꓳ ꓙꓳ꓿ ꓣꓳ ꓔꓯ ꓮ ꓟꓶ ꓕꓲ ꓘꓳ ꓟ ꓠꓽ ꓬꓲ ꓪꓽ ꓔꓯ ꓕꓲ ꓦꓯꓹ ꓘꓳ ꓛꓲ ꓢꓪꓸ ꓔꓳ ꓫꓵꓽ ꓥ ꓪ꓿ ꓪꓴꓸ ꓡꓰ ꓙꓳ ꓢꓲ ꓠꓲ ꓟꓶꓽ ꓞ ꓖꓶ ꓟꓽ ꓞ꓾ ꓟꓶꓽ ꓦ ꓖꓶ ꓟꓽ ꓜꓯꓼ꓿ ꓪꓴꓸ ꓡꓰ ꓔꓳ ꓫꓬꓹ ꓠꓯ ꓙꓳ ꓮꓽ ꓘꓶꓸ ꓙꓬ ꓢꓯꓼ ꓞ ꓡꓰ ꓟꓽ ꓞ ꓗꓳ ꓓꓱꓽ ꓗꓪ ꓮꓽ ꓘꓶꓸ ꓟꓽ ꓠ ꓟꓽ ꓒꓬꓽ ꓪꓴꓸ ꓡꓰ ꓡꓴꓽ ꓔꓬ ꓪ ꓡꓰ ꓐꓰ ꓪꓴ-ꓢ ꓠꓲꓹ ꓪꓴꓸ ꓡꓰ ꓚꓰꓼ ꓪꓴꓽ ꓫꓵꓽ ꓥ ꓐꓷ꓿ ꓖꓳ ꓥ ꓟ ꓑꓶꓸ ꓓꓴ ꓬꓲ ꓪꓽ ꓔꓯ ꓜꓶꓻ ꓙꓳ ꓟꓯꓻ ꓙꓳ ꓚꓲꓸ ꓓꓳ ꓓꓴ ꓟꓽ ꓙꓳ꓿ ꓬꓲ ꓖꓳ ꓡꓱ ꓮꓽ ꓘꓶꓸ ꓧꓪꓽ ꓠꓬ ꓙꓬ ꓗꓽ ꓗꓪ ꓗꓷ ꓥ ꓕꓽ ꓠꓬ ꓟꓶ ꓖꓶ ꓛꓬꓹ ꓙꓵꓽˍ ꓟ ꓡꓰ ꓐꓰ ꓞꓳ ꓧꓪꓽ ꓟ ꓪꓴꓸ ꓡꓰ ꓟꓽ ꓛꓵꓽ ꓬꓰ ꓡ ꓞꓳ ꓧꓪꓽ ꓥ ꓟꓲ ꓮ ꓕꓯꓽ ꓥ ꓟꓲ ꓢꓯꓼ ꓙꓳ ꓙꓳ ꓔ ꓟ ꓜꓶꓻ ꓥ ꓪ꓿ ꓖꓳ ꓡꓱ ꓪꓴ-ꓢ ꓡꓰ ꓕꓲ ꓠꓬꓲ ꓛꓲ ꓗꓹ ꓛꓲ ꓠ ꓦꓵ ꓠꓬꓹ ꓥ ꓟꓲ ꓠꓴ ꓪꓽ ꓦꓬꓼ ꓠꓬꓲ ꓜꓶꓻ ꓢꓴ ꓠꓬ ꓪꓴ-ꓢ ꓔꓯ ꓒꓳꓹ ꓔꓳꓹˍ ꓟ ꓟꓸ ꓟꓽ ꓠ ꓟ ꓡꓯꓼ ꓧꓹ ꓟ ꓐ ꓐꓶꓽ ꓟꓵꓽ ꓔꓳꓹ ꓜꓲ ꓫꓬꓹ ꓠꓬꓲ ꓬꓲ ꓫꓵꓹ ꓙꓰ ꓪꓴ-ꓢ ꓔꓯ ꓔꓳꓹ ꓡꓯꓽ ꓧꓪ ꓟ ꓕꓱ ꓡꓱ ꓬꓰ ꓡ ꓓꓴ ꓟ ꓬꓲ ꓫꓵꓹ ꓙꓰ ꓪꓴꓸ ꓟꓽ ꓠ ꓟꓸ ꓟꓽ ꓠ ꓞꓳ ꓙꓳ ꓟꓽ ꓗꓴꓸ ꓕꓱ ꓡꓱ ꓗꓷ ꓡꓰ ꓟ ꓑꓶꓸ ꓓꓴ ꓪꓴꓸ ꓕꓲ ꓜꓶꓻ ꓢꓴ ꓗꓪ ꓡꓳꓸ ꓠꓬꓹ ꓕꓯ ꓙꓵꓻ ꓫꓬꓹ ꓢꓴ ꓔꓱꓹ ꓜꓳꓽ ꓢꓴ ꓢꓲꓽ ꓫꓬꓹ ꓢꓴ ꓠꓽ ꓠꓲ ꓠꓴꓽ ꓪꓽ ꓬꓲ ꓕꓲ ꓦꓲ ꓢꓴ ꓥ ꓠꓬ ꓠꓴꓽ ꓪꓽ ꓐꓰ ꓠꓴꓽ ꓪꓽ ꓬꓲ ꓤ ꓬꓲ ꓠꓱ ꓐꓴ ꓕꓱ ꓡꓱ ꓕꓲ ꓟꓳꓻ ꓥ ꓙꓳ ꓕꓲ ꓟꓲ ꓠꓯ ꓡꓱꓸꓼ ꓟ ꓔꓯ ꓖꓳ ꓡꓱ ꓥ ꓟ ꓑꓶꓸ ꓓꓴ ꓪꓴ-ꓢ ꓡꓰ ꓬꓲ ꓪꓽ ꓔꓯ ꓛꓰꓹ ꓡꓰ ꓙꓰ ꓠꓹ ꓟ ꓐꓱ ꓦꓲ ꓡꓲ ꓓꓽ ꓟ ꓫꓬꓹ ꓝꓲ ꓓꓴ ꓟ ꓥ ꓪ꓿ ꓦꓲ ꓡꓲ ꓓꓽ ꓟ ꓫꓬꓹ ꓟ ꓕꓱ ꓟ ꓠꓽ ꓦꓬꓼ ꓠꓬꓲ ꓖꓳ ꓟ ꓗꓪ ꓮ ꓕꓽ ꓗꓪ ꓐꓰ ꓮ ꓞꓳ ꓗꓪ ꓐꓰ ꓮ ꓡꓲ ꓢꓯꓼ ꓕꓵꓼ ꓟ ꓑꓶꓸ ꓓꓴ ꓮꓽ ꓟꓬꓹ ꓘꓳꓼ ꓔꓲ ꓠꓲ ꓫꓬꓹ ꓓꓴ ꓥꓳ꓿ ꓬꓲ ꓦꓬꓼ ꓘꓳꓼ ꓟꓽ ꓞꓲ ꓔꓲ ꓫꓬꓹ ꓐꓷˍ ꓥꓳ ꓐꓰ ꓣꓳ ꓕꓱ ꓡꓱ ꓐꓯ ꓓꓴ ꓙꓳˍ ꓡꓳ꓿ ꓖꓳ ꓠꓬꓲ ꓛꓲ ꓬꓰˍ ꓟ ꓗꓪ ꓠꓴꓽ ꓪꓽ ꓬꓲ ꓤ ꓢ ꓫꓵꓸ ꓙꓳˍ ꓫꓱ ꓟꓶꓽ ꓧ ꓟꓶꓽ ꓬꓹ ꓒ ꓕꓱ ꓢ ꓟꓽ ꓟ ꓥ ꓟꓲ ꓬꓲ ꓐꓹ ꓐ ꓔꓯ ꓟꓽ ꓡꓯꓼ ꓧꓹ ꓧꓹ꓿ ꓬꓲ ꓐꓽ ꓠꓬ ꓮ ꓡꓲ ꓐꓯ ꓠꓬ ꓖꓳ ꓡꓱ ꓦꓲ ꓫꓬꓹ ꓟꓲꓽ ꓟ ꓕꓲ ꓠꓬꓲ ꓕꓲ ꓠꓬꓲ ꓦꓲ ꓫꓬꓹ ꓕꓲ ꓠꓬꓲ ꓕꓲ ꓠꓬꓲ ꓦꓲ ꓡꓲ ꓝꓲꓸ ꓟꓲꓽ ꓟ ꓮꓽ ꓘꓶꓹ ꓢꓯꓼ ꓕꓵꓼ ꓗꓷ ꓓꓴ ꓟ ꓥ ꓪ꓿ ꓕꓲ ꓗꓪ ꓖꓳ ꓕꓲ ꓜꓶꓻ ꓢꓴ ꓗꓳꓸ ꓡꓳ ꓗꓪ ꓠꓬ ꓠꓴꓽ ꓪꓽˍ ꓐꓰ ꓬꓲ ꓕꓲ ꓦꓲ ꓢꓴˍ ꓡꓰ ꓟꓽ ꓥ ꓠꓬ ꓢꓲꓽ ꓫꓬ ꓢꓴ ꓟꓽ ꓙꓳ꓾ ꓙꓵꓻ ꓫꓬ ꓢꓴ ꓟꓽ ꓙꓳ꓾ ꓪꓴ-ꓢ ꓔꓯ ꓠ ꓡꓳꓹ ꓢꓴ ꓟꓽ ꓙꓳ꓾ ꓪꓴ-ꓢ ꓐꓯˍ ꓟ ꓐꓯ ꓘꓶ ꓔꓯ ꓠ ꓠꓹ ꓒꓵꓽ ꓛꓳ ꓢꓴ ꓟꓽ ꓙꓳ꓿ ꓖꓳ ꓡꓱ ꓥ ꓟ ꓑꓶꓸ ꓓꓴ ꓪꓴ-ꓢ ꓐꓯ ꓘꓶ ꓔꓯ ꓠ ꓡꓳꓹ ꓒꓵꓽ ꓛꓳ ꓢꓴ ꓔꓯ ꓠꓬ ꓪꓴ-ꓢ ꓦꓶꓻ ꓠꓲꓹ ꓐꓯ ꓟꓴ ꓬꓯꓼ ꓡ ꓕꓯ ꓬꓲ ꓪꓽ ꓕꓲ ꓦꓲ ꓠꓬ ꓮꓸ ꓫꓵ ꓡꓰ ꓐꓯ ꓓꓴ ꓟꓽ ꓙꓳ꓿ ꓮꓸ ꓙꓬ ꓕꓲ ꓚꓳ ꓡꓰ ꓟꓽ ꓒ꓾ ꓟꓶꓽ ꓦ ꓕꓲ ꓚꓳ ꓡꓰ ꓟꓽ ꓒ ꓗꓪ ꓛꓲ ꓪꓴ-ꓢ ꓡꓰ ꓬꓲ ꓪꓽ ꓔꓯ ꓫꓸ ꓙ ꓗꓷꓳ꓿ ꓪꓴ-ꓢ ꓦꓶꓻ ꓠꓲꓹ ꓐꓯ ꓟꓴ ꓗꓪ ꓐꓰ ꓫꓸ ꓙ ꓗꓷꓳ ꓐꓰ ꓢꓷ ꓪꓽ ꓓ ꓥ꓿ ꓖꓳ ꓟ ꓡꓰ ꓐꓰ ꓠꓬꓲꓸ ꓟꓲ ꓘꓴ ꓜꓲ ꓞꓳ ꓦꓬꓼ ꓠꓬꓲ ꓠꓯꓸꓼ ꓗꓪ ꓥ ꓟꓲ ꓕꓱ ꓡꓱ ꓥꓳ꓿ ꓪꓴ-ꓢ ꓬꓲ ꓐꓯ ꓘꓶ ꓠꓯꓸꓼ ꓗꓪ ꓙꓳˍ ꓟ ꓡꓰ ꓐꓰ ꓠꓴ ꓥ ꓟꓲ ꓥꓪ ꓥ ꓟꓲ ꓠꓲꓹ ꓟ ꓠꓯꓸꓼ ꓗꓪ ꓠꓲꓹ ꓡꓶꓸ ꓢꓲꓽ ꓡꓶꓸ ꓢꓲ ꓒꓵꓽ ꓛꓳ ꓬꓰ ꓙꓰ ꓞꓳ ꓙꓳ ꓔꓬ ꓢꓴ ꓟ-ꓕꓲ 7 ꓕꓱ 21 ꓝꓲꓸ ꓗꓪ ꓐꓹ ꓐ ꓠꓲꓹ ꓡꓶꓽ ꓔꓯ ꓒꓵꓽ ꓛꓳ ꓬꓰ ꓙꓰ ꓔꓬ ꓢꓴ ꓠꓬ ꓢꓲꓽ ꓫꓬ ꓢꓴ ꓙꓲ ꓫꓬ ꓢꓴ ꓔꓱꓹ ꓜꓳꓽ ꓢꓴ ꓥ ꓪ꓿ ꓕꓱ ꓡꓱ ꓔꓲ ꓬꓰ ꓔꓬ ꓥꓳ ꓐꓯ ꓠꓬ ꓪꓴ-ꓢ ꓦꓶꓻ ꓠꓲꓹ ꓕꓲ ꓟꓲ ꓠꓯ ꓡꓱꓸꓼ ꓟ ꓔꓯ ꓫꓵꓻ ꓢꓲ ꓢꓯꓸ ꓡ ꓕꓯ ꓮꓸ ꓔꓳꓸ ꓫꓵꓻ ꓟꓽ ꓗꓴꓸ ꓟ ꓗꓪ ꓛꓬꓼ ꓟꓵ ꓮꓸ ꓔꓳꓸ ꓗꓪ ꓐꓰ ꓡꓲꓹ ꓖꓰ ꓚꓱꓹ ꓪꓴ-ꓢ ꓦꓶꓻ ꓠꓲꓹ ꓐꓯ ꓟꓴ ꓠꓬ ꓕꓲ ꓞꓲꓼ ꓕꓲ ꓑ ꓫꓸ ꓙꓵˍ ꓟ ꓛꓬꓼ ꓟꓵ ꓮꓸ ꓔꓳꓸ ꓥ ꓡꓳ꓿ ꓖꓳ ꓟ ꓗꓪ ꓐꓰ ꓡꓲꓹ ꓖꓰ ꓚꓱꓹ ꓟꓶˍ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓐꓯ ꓘꓶ ꓠ ꓠꓹ ꓟ ꓟꓲ ꓕꓱ ꓟ ꓪꓴꓸ ꓠꓬꓲ ꓠ ꓠꓹ ꓥꓳ꓿ ꓪꓴ-ꓢ ꓔꓯ ꓦ ꓡꓱˍ ꓟ ꓟꓲ ꓕꓱ ꓟ ꓪꓴꓸ ꓠꓬꓲ ꓥꓳ꓿ ꓬꓲ ꓔꓯ ꓫꓱꓸ ꓖꓶ ꓬꓲ ꓔꓯ ꓪꓽ ꓘꓴ ꓬꓲ ꓔꓯ ꓶꓻ ꓓꓰꓽˍ ꓬꓲ ꓐꓯ ꓘꓶ ꓵˍ ꓟ ꓥ ꓟꓲ ꓕꓱ ꓟ ꓪꓴꓸ ꓠꓬꓲ ꓥꓳ꓿ ꓪꓴ-ꓢ ꓦꓶꓻ ꓠꓲꓹ ꓠꓬ ꓛꓬꓼ ꓟꓵ ꓮꓸ ꓔꓳꓸ ꓗꓪ ꓮ ꓕꓯꓽ ꓟꓲ ꓫꓸ ꓙꓵ ꓓꓴ ꓥ ꓪ꓿ ꓖꓳ ꓠꓬꓲ ꓐꓯ ꓟꓴ ꓗꓪ ꓐꓰ ꓡꓲꓹ ꓖꓰ ꓚꓱꓹ ꓥ ꓐꓷ ꓐꓰ ꓬꓲ ꓪꓴꓸ ꓕꓲ ꓘꓶꓽ ꓔꓲ ꓗꓪ ꓥ꓿ ꓢꓲꓽ ꓫꓬ ꓙꓲ ꓫꓬ ꓢꓴ ꓟꓶˍ ꓟ ꓠꓬꓲꓽ ꓫꓵꓽ ꓕꓲ ꓫꓵꓽ ꓠꓬ ꓠꓬꓲꓽ ꓟ ꓕꓲ ꓟ ꓠꓬ ꓬꓰ-ꓢꓴ ꓔꓯ ꓟꓳꓻ ꓪ ꓚꓱꓹ꓿ ꓡꓴꓽ ꓘꓹ ꓕꓳ ꓶ 2 ꓕꓱ 25 ꓝꓲꓸ꓾ ꓡꓴꓽ ꓘꓹ 2 ꓕꓱ 25 ꓝꓲꓸ ꓗꓪ ꓕꓱ ꓡꓱ ꓐꓳ ꓔ ꓡꓳ꓿ ꓖꓳ ꓕꓯ ꓙꓱ-ꓣꓴ-ꓢ-ꓡꓱ ꓗꓪ ꓢꓲ-ꓟꓲ ꓟꓬꓱ ꓔ ꓢꓴ ꓕꓲ ꓣꓳ ꓔꓬ ꓡꓳ꓿ ꓬꓲ ꓠꓬ ꓙꓵꓻ ꓫꓬꓻ ꓟ ꓐꓰ ꓠꓲꓹ ꓒꓵꓽ ꓠꓲꓹ ꓡꓱ ꓢꓴ ꓥ ꓢꓲ ꓬꓲ-ꓢꓷ-ꓡꓰ ꓔꓯ ꓠꓲꓹ ꓗꓴ ꓖꓶ ꓡ ꓢꓴ ꓔꓯ ꓦꓴ ꓠꓬꓹ ꓔꓬ ꓢꓴ ꓥ ꓢꓲ ꓠꓬꓲ ꓢꓲꓽ ꓫꓬ ꓟ ꓦ ꓬꓲˍ ꓐꓰ ꓔꓬ ꓡꓳ꓿ ꓢꓲ ꓒꓽ ꓬꓲ ꓙꓵꓻ ꓢꓴ ꓔꓯ ꓟꓽ ꓟꓳꓻ ꓕ ꓑꓳꓸ ꓠꓴ ꓠꓬ ꓟꓽ ꓫꓵ ꓐꓰ ꓢꓲꓽ ꓫꓬ ꓟ ꓡꓰ ꓬꓲ ꓔꓯ ꓟꓳꓸ ꓖꓶ ꓔ ꓟ ꓥ ꓡꓳ꓿ ꓬꓲ ꓠꓬ ꓢꓲꓽ ꓫꓬ ꓟ ꓡꓰ ꓬꓲ ꓔꓯ ꓬꓲꓼ ꓠꓬꓲꓸ ꓖꓶˍ ꓟ ꓔꓯ ꓚꓳ ꓢꓲ ꓢꓲꓽ ꓫꓬ ꓦꓲ ꓗꓪ ꓓꓵꓽ ꓡꓰˍ ꓡꓳ꓿ ꓬꓰ-ꓢꓴ ꓬꓲ ꓐꓹ ꓐ ꓟꓹ ꓟ ꓠꓬ ꓙꓵꓽ ꓗ ꓔꓯ ꓛꓳ ꓢꓲ ꓤ ꓠꓱ ꓤ ꓔꓯ ꓢꓲꓽ ꓫꓬ ꓦꓲ ꓗꓪ ꓧꓳꓽ ꓓꓵꓽ ꓡ ꓕꓯ ꓢꓲ-ꓟꓲ ꓠꓬ ꓬꓰ-ꓢꓴ ꓔꓯ ꓬꓲ ꓡꓯ ꓖꓳꓼ ꓗꓪ ꓔꓯꓹ ꓔ ꓢꓲ ꓪꓴ-ꓢ ꓔꓯ ꓫꓱꓸ ꓖꓶ ꓢꓲ ꓠꓬꓲ ꓢꓲ ꓒꓽꓳ ꓠꓴ ꓐꓯˍ ꓟ ꓡꓰ ꓐꓰ ꓮ ꓟꓶ ꓠꓴ ꓚꓳ ꓑꓸ ꓥꓪ ꓔꓯ ꓧꓪꓸ ꓧꓪˍ ꓐꓰ ꓧꓳꓽ ꓙꓰ ꓝꓲ ꓡꓯ ꓙꓰ ꓝꓲ ꓡꓯ꓿ ꓠꓴ ꓫꓴꓹ ꓣꓴˍ ꓟ ꓣꓱꓽ ꓛꓰ ꓔꓯ ꓥꓪ ꓟꓳꓻ ꓗꓷꓳ ꓐꓯ ꓠꓴ ꓟ ꓥ꓿ ꓕꓱ ꓗꓪ ꓠꓬ ꓢꓲꓹ ꓟꓲ ꓐꓯ ꓢꓴ ꓟ ꓠꓬ ꓢꓲꓽ ꓫꓬ ꓦꓲ ꓗꓪ ꓔꓬ ꓢꓴ ꓕꓲ ꓣꓳ ꓥ ꓢꓲ ꓬꓲ ꓠꓬ ꓠꓲꓹ ꓒꓵꓽ ꓠꓲꓹ ꓡꓱ ꓢꓴ ꓙꓵꓻ ꓫꓬ ꓢꓴ ꓕꓲ ꓣꓳ ꓥ ꓙꓳ꓿ ꓕꓱ ꓡꓱ ꓙꓵꓻ ꓫꓬ ꓟ ꓑꓶꓸ ꓓꓴ ꓢꓲꓽ ꓫꓬ ꓟ ꓡꓰ ꓬꓲ ꓔꓯ ꓐꓯ ꓖꓶˍ ꓟ ꓠꓬ ꓠꓴ ꓠꓬ ꓚꓱꓹ ꓙ ꓢꓴ ꓚꓱꓹ ꓢꓲ ꓒꓽ ꓪꓴ-ꓢ ꓡꓰ ꓖꓶ ꓙ ꓟꓴˍ ꓟ ꓟꓲ-ꓢ-ꓬ ꓔꓯ ꓟꓽ ꓟꓳꓻ ꓔ ꓑꓳꓸ ꓠꓬ ꓠꓴ ꓧꓪꓽ ꓖꓳ ꓓꓱ ꓠꓬ ꓟꓽ ꓫꓵ ꓡ ꓐꓰ ꓕꓱ ꓡꓱ ꓐꓯ ꓖꓶ ꓔꓳ ꓫꓵꓽ ꓥ ꓐꓷ꓿ ꓖꓳ ꓡꓱ ꓐꓯ ꓔ ꓕꓯ ꓢꓲꓽ ꓫꓬ ꓟ ꓡꓰ ꓬꓲ ꓔꓯ ꓬꓲꓼ ꓠꓬꓲꓸ ꓖꓶ ꓡ ꓢꓲ ꓠꓲ ꓮ ꓟꓶ ꓠꓬ ꓙꓰ ꓓ ꓪ ꓐꓯ ꓕꓯ ꓢꓲꓽ ꓫꓬ ꓦꓲ ꓗꓪ ꓙꓰ ꓕꓯ ꓬꓳ-ꓢꓷ ꓟ-ꓡꓲ ꓤ ꓠꓱ ꓤ ꓬꓲ ꓪꓽ ꓢ ꓟꓸ ꓡ ꓥ ꓟꓲ ꓮꓸ ꓖꓴꓽ ꓤ ꓠꓬꓲꓽ ꓟ ꓔꓯꓹ ꓢꓲ ꓠꓲ ꓤ ꓠꓱ ꓤ ꓔꓯ ꓶꓼ ꓥꓳꓽ ꓙꓱꓽ ꓖꓶ ꓠꓹ ꓟ ꓟꓲꓸ ꓟꓲ ꓟꓲ ꓖꓶ ꓠꓹ ꓟ ꓡ ꓪ ꓙꓳ꓿ ꓖꓳ ꓕꓯ ꓠꓬ ꓢꓲꓽ ꓫꓬ ꓟ ꓡꓰ ꓬꓲ ꓠꓯꓸꓼ ꓗꓪ ꓢꓲꓹ ꓟꓲ ꓔꓯ ꓠꓬ ꓬꓲꓼ ꓠꓬꓲꓸ ꓖꓶˍ ꓟ ꓑꓶꓸ ꓓꓴ ꓮ ꓢꓲ ꓒꓽꓳ ꓠꓴ ꓐꓯˍ ꓟ ꓡꓰ ꓐꓰ ꓥꓪ ꓟꓬ ꓢꓶꓽ ꓡꓰ ꓖꓶ ꓟꓳꓻ ꓪ꓾ ꓥꓪ ꓡꓯꓼ ꓒꓯꓹ ꓗꓪ ꓖꓶ ꓔꓯꓹ ꓪ ꓡꓰ ꓪ꓿ ꓖꓳ ꓡꓱ ꓠꓬꓲ ꓥꓪ ꓔꓯ ꓠꓽ ꓠꓲ ꓧꓪꓸ ꓧꓪ ꓐꓰ ꓮ ꓟꓶ ꓠꓽ ꓠꓲ ꓫꓵꓻ ꓖꓶ ꓠꓬ ꓢꓶꓽ ꓟꓲꓸ ꓓ ꓪ ꓧꓳꓽ ꓙꓰ ꓡꓯꓸ ꓐꓯˍ ꓟ ꓬꓲ ꓟꓸ ꓟꓲꓽ ꓟ ꓕꓱ ꓡꓱ ꓐꓯ ꓐꓷ꓿ ꓮꓸ ꓫꓵ ꓪꓴꓸ ꓠꓬꓲ ꓥ ꓡ ꓬꓰ-ꓢꓴ ꓔꓯ ꓔꓯꓹ ꓪ ꓠꓹ ꓟ ꓬꓰ-ꓢꓴ ꓞꓳ ꓫꓵꓽ ꓤ ꓟꓳꓽ ꓗꓪ ꓟꓲ ꓠꓯ ꓚꓰꓼ ꓢꓴ ꓞꓳ ꓤ ꓒꓬꓱꓼ ꓡ ꓕꓯ ꓕꓲ ꓔꓯꓹ ꓤ ꓔꓯꓹ ꓪ ꓕꓽ ꓠꓽ ꓪꓴꓸ ꓡꓰ ꓔꓯꓹ ꓪ ꓠꓹ ꓟ ꓐꓱ ꓠꓬ ꓮꓽ ꓘꓶꓸ ꓢꓲꓽ ꓙꓬ ꓔꓬ ꓥ ꓐꓱ ꓠꓬ ꓬꓰ-ꓢꓴ ꓠꓲ ꓐꓯ ꓕꓯ ꓠꓬ ꓠꓴ ꓪꓽ ꓟꓳꓻ ꓠꓬꓲˍ ꓟ ꓔꓯ ꓟꓳꓻ ꓠꓲꓹ ꓫꓵ ꓢꓴ ꓮꓽ ꓠꓱ ꓗꓪ ꓟ ꓙꓵꓻ ꓠꓲꓹ ꓙꓳ ꓢꓴ ꓟꓷꓽ ꓠꓷꓹ ꓝꓸ ꓢꓴ ꓮꓽ ꓟꓬꓹ ꓥꓳ ꓡꓳꓸ ꓥ ꓟꓲ ꓬꓲ ꓪꓽ ꓠꓽ ꓟꓽ ꓟꓳꓻ꓿ ꓠꓴ ꓪꓽ ꓠꓽ ꓶꓼ ꓙꓳ ꓫꓱꓹ ꓙꓳ ꓢꓴ ꓥ ꓟ ꓑꓶꓸ ꓓꓴ ꓠꓬꓲꓸ ꓟꓲ ꓠꓴ ꓪꓽ ꓟꓳꓻˍ ꓟꓴ ꓐꓰ ꓬꓰ-ꓢꓴ ꓡꓰ ꓬꓲ ꓛꓳꓽ ꓒꓯꓹ ꓐꓴ ꓔꓯ ꓕꓱ ꓡꓱ ꓐꓯ ꓖꓶ꓿ ꓢꓲ ꓟꓲ ꓥ ꓟꓲ ꓟꓴꓽ ꓡ ꓡꓳꓹ ꓬꓰ ꓗꓪ ꓛꓲ ꓬꓰ-ꓢꓴ ꓔꓯ ꓦꓴ ꓠꓬꓹ ꓕꓯ ꓬꓲ ꓠꓬ ꓢꓲꓽ ꓫꓬ ꓙꓵꓻ ꓫꓬ ꓢꓴ ꓥ ꓟ ꓑꓶꓸ ꓓꓴ ꓬꓰ-ꓢꓴ ꓔꓯ ꓬꓲ ꓡꓯꓼ ꓖꓳ ꓗꓪ ꓔꓯꓹ ꓔ ꓪ ꓡꓰ ꓓꓴ ꓟ ꓥ ꓪ꓿ ꓖꓳ ꓡꓱ ꓠꓬꓲ ꓬꓲ ꓥ ꓟꓲ ꓠꓲꓹ ꓘꓪ ꓫꓵ ꓡꓰꓳ꓿ ꓖꓳ ꓟ ꓡꓰ ꓐꓰ ꓠꓬꓲꓸ ꓟꓲ ꓣꓳ ꓘꓴ ꓜꓲ ꓞꓳ ꓥ ꓟꓲ 2 ꓘꓳ ꓡꓱ ꓕꓳ ꓕꓳ ꓶ 11 ꓕꓱ 2 ꓝꓲꓸ ꓗꓪ ꓡꓳꓸ ꓠꓬ ꓕꓯ ꓠꓴ ꓪꓽ ꓔꓯ ꓠꓬ ꓙꓵꓻ ꓢꓴ ꓬꓲ ꓟꓯꓸ ꓡꓰ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓥ ꓐꓰ ꓕꓱ ꓡꓱ ꓐꓯˍ꓿ ꓣꓳ ꓔꓯ ꓬꓲ ꓔꓯ ꓥꓳꓽ ꓗꓪ ꓔꓯ ꓟꓽ ꓠ ꓟ ꓑꓶꓸ ꓓꓴ ꓬꓰ-ꓢꓴˍ ꓐꓰ ꓮ ꓡꓲ ꓕꓲ ꓞꓹ ꓟ ꓢ ꓖꓪ ꓣꓳ ꓢꓯꓼ ꓟꓬ ꓝꓸ ꓟꓶ ꓡꓰ ꓕꓯ ꓬꓰ-ꓢꓴˍ ꓐꓰ ꓮ ꓡꓲ ꓪꓽ ꓡꓯꓽ ꓘꓳ ꓠ ꓔ ꓟ ꓮ ꓡꓲ ꓕꓲ ꓠꓲꓹ ꓕꓲ ꓪꓽ ꓗꓷ ꓡꓰˍ ꓟ ꓔꓯ ꓟꓳꓸ ꓔꓯ ꓟꓽ ꓠ ꓠꓲ ꓟꓯꓸ ꓡꓯꓸ ꓒ ꓐꓰ ꓟꓯꓸ ꓡꓯꓸ ꓟ ꓕꓱ ꓡꓱ ꓔꓯ ꓩꓴ ꓡ ꓪꓴ ꓫꓵꓽ ꓥ꓿ ꓟꓯꓸ ꓡꓯꓸ ꓒ ꓐꓰ ꓟꓯꓸ ꓡꓯꓸ ꓟ ꓠꓬ ꓕꓲ ꓪꓺꓼ ꓔꓬ ꓟ ꓡꓰ ꓐꓰ ꓜꓻˍ ꓟꓲ ꓕꓲ ꓪꓺꓼ꓾ ꓓꓳꓻˍ ꓟꓲ ꓕꓲ ꓪꓺꓼ꓾ ꓮꓸ ꓫꓵ ꓬꓰˍ ꓟꓲ ꓕꓲ ꓪꓺꓼ꓿ ꓟꓳꓸ ꓖꓶ ꓓꓴ 3 ꓕꓱ 21 ꓝꓲꓸ ꓗꓪ ꓥꓪ ꓠꓬ ꓧꓪꓸ ꓡꓰ ꓢꓲ ꓐꓹ ꓐ ꓙꓵꓽ ꓠꓬꓲꓸ ꓕꓲ ꓗꓪ ꓠꓬꓲꓸ ꓠꓹ ꓟ ꓡꓰ ꓐꓰ ꓧꓪꓸ ꓡꓰ ꓢꓴ ꓔꓯ ꓠꓽ ꓥꓪ ꓐꓰ ꓕꓲ ꓪꓺꓼ ꓙꓵꓽ ꓠꓬꓲꓸ ꓕꓲ ꓗꓪ ꓠꓬꓲꓸ ꓠꓸ ꓠꓹ ꓟ ꓢꓲꓹ ꓟꓲ ꓠꓬ ꓬꓰ-ꓢꓴ ꓔꓯ ꓬꓲ ꓡꓯꓼ ꓖꓳꓼ ꓗꓪ ꓔꓯꓹ ꓔ ꓢ ꓖꓶ ꓪ ꓠꓬꓲ ꓣꓳꓽ ꓠꓬ ꓣꓳꓽ ꓔꓯ ꓠꓲꓹ ꓠꓵ ꓢꓴ ꓢꓲ ꓒꓽ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓗꓪ ꓛꓲ ꓠꓵ ꓠꓲꓹ ꓐꓳ ꓞꓹ ꓢꓴ ꓬꓲ ꓡꓰ ꓣꓳ ꓔꓯ ꓬꓲ ꓡꓯꓼ ꓖꓳꓼ ꓗꓪ ꓣꓳ ꓔꓯ ꓢꓳꓸ ꓖꓶ ꓡ꓾ ꓣꓳ ꓔꓯ ꓪꓴꓻ ꓖꓶ ꓡ꓾ ꓣꓳ ꓔꓯ ꓔꓯꓹ ꓖꓶ ꓡ꓿ ꓖꓳ ꓟ ꓠꓽ ꓠꓲ ꓠꓲꓹ ꓘꓪ ꓫꓵˍ ꓐꓯˍ ꓟ ꓠꓬ ꓕꓱ ꓟ ꓥꓳ꓿ ꓬꓰ-ꓢꓴ ꓡꓰ ꓥꓪ ꓟꓯꓸ ꓡꓰ ꓟ ꓠꓴ ꓖꓶ ꓑꓲ ꓡ ꓐꓴ ꓮꓽ ꓘꓶꓸ ꓗꓹ ꓛꓲ ꓪ ꓐꓯ ꓢꓲ ꓠꓲ ꓣꓳ ꓔꓯ ꓗꓹ ꓛꓲ ꓠꓲ ꓕꓱ ꓡꓱ ꓢꓳꓸ ꓖꓶ ꓡ ꓕꓯ ꓠꓲꓹ ꓟ ꓢꓻˍ ꓟ ꓢꓲꓽ ꓘꓪ ꓓꓰꓺˍ ꓟ ꓠꓲꓹ ꓘꓪ ꓫꓵˍ ꓟ ꓬꓰ-ꓢꓴ ꓠꓵꓻ ꓠꓲꓹ ꓕꓱ ꓟ ꓔꓯ ꓣꓳ ꓮ ꓟꓶ ꓡꓰ ꓟꓽ ꓙꓽ ꓜꓲꓼ꓿ ꓮ ꓡꓲ ꓐꓯ ꓠꓬ ꓡꓯꓼ ꓐꓳ ꓔꓶꓸ ꓓꓴ ꓗꓪ ꓠꓱꓸ ꓦꓱꓽ ꓚꓰꓼ ꓫꓵꓽ ꓐꓱ ꓶ ꓬꓲ ꓢꓯꓼ ꓟꓬ ꓚꓰꓼ ꓢꓴ ꓢꓯꓼ ꓟꓬ ꓖꓶ ꓗꓪ ꓛꓲ ꓕꓲ ꓠꓬ ꓛꓲ ꓠꓵꓻ ꓠꓲꓹ ꓐꓳ ꓞꓹ ꓢꓴ ꓬꓲ ꓦꓲ ꓗꓪ ꓬꓲ ꓡꓯꓼ ꓖꓳꓼ ꓗꓪ ꓔꓬ ꓪ ꓕꓽ ꓠꓽ ꓠꓲ ꓢꓲꓽ ꓘꓪ ꓓꓰꓽˍ ꓟ ꓖꓳ ꓗꓪ ꓥꓳ꓿ ꓢꓲꓹ ꓟꓲ ꓢꓲꓽ ꓘꓪ ꓓꓰꓽˍ ꓟ ꓥꓪ ꓠꓬ ꓟꓶ ꓫꓵꓻ ꓖꓶ ꓠꓬ ꓢꓲꓽ ꓟꓲ ꓓꓻ ꓪ ꓥꓪ ꓔꓯ ꓠꓬ ꓧꓪꓸ ꓧꓪ ꓐꓰ ꓧꓳꓽ ꓙꓰ ꓡꓯ ꓐꓯˍ ꓟ ꓕꓯꓽ ꓢꓲ ꓬꓲ ꓦ ꓩꓴꓸ ꓓꓴ ꓠꓬꓲꓸ ꓟꓲ ꓣꓳ ꓬꓰ-ꓢꓴ ꓡꓯꓼ ꓖꓳꓼ ꓗꓪ ꓔꓬ ꓪ ꓕꓽ ꓠꓲ ꓠꓲꓹ ꓘꓪ ꓫꓸ ꓟ ꓟꓲ ꓐꓯ ꓟꓽ ꓠ꓿ ꓮ ꓡꓲꓳ ꓐꓯ ꓠꓬ ꓣꓳ ꓐꓱ ꓶ ꓕꓲ ꓠꓬ ꓛꓲ ꓠꓵ ꓠꓲꓹ ꓙꓳ ꓚꓰꓼ ꓡꓰ ꓬꓲ ꓠꓲ ꓚꓰꓼ ꓫꓵꓻ ꓡꓰ ꓬꓲ ꓠꓲ ꓫꓵꓻ ꓙ ꓦ ꓢꓲ ꓣꓳ ꓔꓯ ꓬꓲ ꓤ ꓠꓱ ꓒꓬꓱꓼ ꓡ ꓬꓲ ꓟꓯꓸ ꓡꓰ ꓟ ꓒꓬꓱꓼ ꓡ ꓗꓪ ꓛꓲ ꓕꓱ ꓟꓬ ꓛꓲ ꓙꓵꓽ ꓪ ꓟ ꓓꓳꓹ ꓟꓴ ꓩꓴ ꓡ ꓕꓯ ꓗꓹ ꓛꓲ ꓟ ꓥ ꓟꓲ ꓮ ꓡꓲ ꓖꓶ ꓡ ꓛꓱ ꓕꓱ ꓟꓽ ꓠ ꓗꓪ ꓛꓲ ꓥ ꓪ꓿ ꓖꓳ ꓡꓱ ꓠꓬꓲ ꓢꓲꓽ ꓫꓬ ꓢꓴ ꓟꓶˍ ꓟ ꓠꓬꓲꓽ ꓟ ꓕꓲ ꓟ ꓠꓬ ꓬꓰ-ꓢꓴ ꓡꓯꓼ ꓖꓳꓼ ꓗꓪ ꓔꓬ ꓪ ꓚꓱꓹ꓾ ꓬꓰ-ꓢꓴˍ ꓐꓰ ꓕꓲ ꓠꓲꓹ ꓕꓲ ꓪꓺꓼ ꓪꓽ ꓡꓰ ꓚꓱꓹ꓾ ꓧꓳꓹ ꓡꓰ ꓚꓱꓹ ꓥ ꓐꓷ ꓐꓰ ꓠꓬꓲꓽ ꓘꓶꓽ ꓕꓱ ꓟ ꓥ꓿ ꓢ ꓘꓶꓻ ꓕꓲ ꓘꓶ ꓟ-ꓕꓲ ꓕꓲ ꓕꓱ ꓞꓲ ꓗꓴ ꓝꓲꓸ ꓗꓪ꓾ ꓟ-ꓕꓲ ꓕꓲ ꓕꓱ ꓞꓲ ꓗꓴ ꓝꓲꓸ꓿ ꓬꓲ ꓤ ꓖꓴ ꓬꓳ-ꓢꓷ ꓠꓬ ꓔꓱꓹ ꓜꓳꓽ ꓢꓴ ꓕꓲ ꓣꓳ ꓥ ꓢꓲ ꓟ-ꓡꓲ ꓔꓯ ꓞꓳ ꓜꓴꓻ ꓟꓲꓽ ꓙꓬ ꓗꓪ ꓫꓸ ꓔꓳ ꓡꓰ ꓝꓲ ꓠꓲꓹ ꓟꓽ ꓫꓵˍ ꓠꓬꓲ ꓬꓲ ꓔꓯ ꓘꓳ ꓫꓱꓸ ꓫꓱꓸ ꓒꓲꓺ ꓗꓷ ꓠꓹ ꓟ ꓓꓵꓽ ꓙˍ ꓡꓳ꓿ ꓬꓳ-ꓢꓷ ꓐꓯˍ ꓟ ꓕꓱ ꓟ ꓠꓽ ꓠꓲ ꓔꓱꓹ ꓜꓳꓽ ꓢꓴ ꓥ ꓣꓳ꓿ ꓢꓲꓽ ꓫꓬ ꓢꓴ꓾ ꓔꓱꓹ ꓜꓳꓽ ꓢꓴ꓾ ꓙꓲꓻ ꓫꓬ ꓢꓴ ꓐꓯˍ ꓟ ꓠꓬ ꓕꓲ ꓟ ꓥꓳ꓿ ꓪꓴ-ꓢ ꓬꓲ ꓠꓲꓹ ꓟ ꓠꓯꓸꓼ ꓗꓪ ꓓꓯꓹ ꓟ ꓡꓰ ꓐꓰ ꓬꓳ-ꓢꓷ ꓠꓲꓹ ꓟ ꓠꓯꓸꓼ ꓗꓪ ꓟꓲ ꓓꓯꓹ ꓢꓴ꓾ ꓢꓲꓽ ꓫꓬ ꓙꓲꓻ ꓫꓬ ꓢꓴ꓾ ꓔꓱꓹ ꓜꓳꓽ ꓢꓴ ꓕꓲ ꓣꓳ ꓥ ꓙꓳ꓿ ꓟ-ꓡꓲ ꓔꓯ ꓕꓳ ꓶ ꓠꓲꓹ ꓒꓴ ꓕꓳ ꓶ ꓠꓽ ꓖꓶ ꓔ ꓪ꓿ ꓖꓳ ꓡꓱ ꓥ ꓟꓲ ꓡꓯꓼ ꓒꓯꓹ ꓠꓽ ꓟꓽ ꓝꓸ ꓔ ꓢꓰꓽ꓿ ꓟꓽ ꓝꓸ ꓔ ꓟ ꓤ ꓟꓶ ꓠꓬꓲꓽ ꓠꓯꓸꓼ ꓗꓪ ꓟ-ꓡꓲ ꓗꓳ ꓓꓱꓽ ꓗꓪ ꓤ ꓠꓱ ꓶꓻ ꓞꓹ ꓟ ꓔꓯ ꓠꓱꓸ ꓐꓯꓼ ꓢꓴ ꓖꓶ ꓟꓳꓻ꓾ ꓬꓳ-ꓢꓷ ꓖꓶ ꓟꓳꓻ꓾ ꓕꓱ ꓡꓱ ꓗꓹ ꓕꓯ ꓮ ꓕꓱ ꓟ ꓕꓱ ꓡꓱ ꓬꓰ ꓓꓴ ꓟꓽ ꓥ ꓡꓯ꓿ ꓕꓱ ꓟ ꓠꓽ ꓠꓲ ꓟ-ꓡꓲ ꓔꓯ ꓠꓴ ꓕꓱ ꓡꓱ ꓔ ꓐꓷ ꓐꓯ ꓐꓯ ꓡꓰ ꓠꓲ ꓟ-ꓡꓲ ꓔꓯ ꓕꓲ ꓧꓪꓸ ꓫꓱꓸ ꓤ ꓬꓲ ꓟꓲ ꓓꓳꓽ ꓒꓲꓼ ꓖꓴ ꓖꓳ ꓠꓬ ꓡꓲ ꓟꓽ ꓠ ꓪ꓿ ꓟꓽ ꓪꓴꓹ ꓗꓴ ꓗꓴ ꓢꓲ ꓢꓲ ꓡꓲ ꓤ ꓟ-ꓡꓲ ꓔꓯ ꓒꓲꓼ ꓗꓷ ꓠꓹ ꓟ ꓓꓵꓽ ꓙꓽ ꓔꓬ ꓥ ꓙꓳ꓿ ꓣꓳ ꓠꓲ ꓳ ꓕꓲ ꓘꓴꓸ ꓟ ꓗꓪ ꓓꓵꓽ ꓙꓽ ꓐꓯ ꓬꓰ ꓟꓽ ꓥ ꓖꓶ ꓦꓲ ꓫꓸ ꓒ ꓥꓳ ꓫꓬ ꓠꓲ ꓚꓬꓴ ꓠꓲꓹ ꓫꓵ ꓠꓲꓹ ꓤ ꓖꓶ ꓬꓰ-ꓢꓴ ꓞꓳ ꓫꓵꓽ ꓤ ꓔ ꓤ ꓖꓶ ꓬꓲ-ꓙꓲ ꓟꓵꓽ ꓗꓪ ꓔꓬ ꓝꓳˍ ꓥ꓿ ꓪꓴꓸ ꓔꓯ ꓥ ꓠꓲ ꓟꓽ ꓪꓴꓸ ꓤ ꓘꓰꓻ ꓖꓶ ꓢꓲ ꓙꓳ ꓬꓲ-ꓙꓲ ꓟꓵꓽ ꓗꓪ ꓠꓬꓹ ꓗ ꓠꓬꓹ ꓢꓲ ꓥꓪꓽ ꓘꓳꓼ ꓛꓲ ꓠꓬꓹ ꓢꓲ ꓟ ꓡꓰ ꓮ ꓡꓲ ꓗ ꓟ ꓗꓷ ꓕꓽ ꓢꓲ ꓠꓲ ꓙꓱꓹ ꓬꓲꓼ ꓡ ꓐꓰ ꓠꓲ ꓮ ꓠꓬꓲ ꓛꓲ ꓚꓴꓽ ꓬꓲ ꓓꓶꓽ ꓔꓬ ꓡꓰ ꓟꓽ ꓢꓷ꓿ ꓖꓳ ꓡꓱ ꓬꓳ-ꓢꓷ ꓕꓱ ꓡꓱ ꓚꓴꓽ ꓬꓲ ꓓꓶꓽ ꓔꓬ ꓟ ꓠꓬ ꓮꓸ ꓫꓵ ꓪꓴꓸ ꓠꓬꓲ ꓥ ꓡ꓿ ꓟ-ꓡꓲ ꓗꓳ ꓓꓱꓽ ꓗꓪ ꓤ ꓠꓱ ꓶꓼ ꓞꓹ ꓟ ꓑꓶꓸ ꓓꓴ ꓥ꓿ ꓬꓳ-ꓢꓷ ꓠꓬ ꓔꓱꓹ ꓜꓳꓽ ꓢꓴ ꓥ ꓟ ꓑꓶꓸ ꓓꓴ ꓢꓴ ꓔꓯ ꓥ ꓟꓲ ꓟꓽ ꓠ ꓡꓰ ꓝꓲ ꓠꓲꓹ ꓫꓵ꓾ ꓟꓲ ꓓꓳꓽˍ ꓟꓲ ꓟꓽ ꓒꓲꓼ ꓝꓲ ꓠꓲꓹ ꓫꓵ꓾ ꓢꓴ ꓐꓱ ꓶˍ ꓟꓲ ꓮꓽ ꓘꓶꓸ ꓓꓵꓽ ꓙꓽ ꓙ ꓗꓴꓸ ꓫꓵꓽ ꓬꓳ-ꓢꓷ ꓕꓲ ꓣꓳ ꓥ ꓐꓷ꓿ ꓕꓱ ꓡꓱ ꓗꓷ ꓡꓰ ꓕꓯ ꓟꓴꓽ ꓗꓪ ꓝꓲ ꓓꓴ ꓠꓲ ꓬꓳ-ꓢꓷ ꓔꓯ ꓐꓯ ꓖꓶ ꓠꓬ ꓟ ꓠꓬ ꓡꓰ ꓐꓯˍ꓿ ꓬꓳ-ꓢꓷ ꓟ-ꓡꓲ ꓗꓳ ꓓꓱꓽ ꓗꓪ ꓶꓼ ꓞꓹ ꓟ ꓠꓬ ꓞꓳ ꓤ ꓗꓪ ꓐꓰ ꓟꓽ ꓥ꓿ ꓪꓴ-ꓢ ꓬꓲ ꓢꓲꓽ ꓫꓬ ꓟ ꓦ ꓗꓪ ꓐꓰ ꓥ꓿ ꓠꓴ ꓬꓲ ꓔꓯ ꓦꓵꓻ ꓓꓳ ꓡ ꓕꓽ ꓬꓰ-ꓢꓴ ꓟꓲ ꓠ ꓔ ꓥ꓿ ꓬꓰ-ꓢꓴ ꓟꓲ ꓖꓶ ꓬꓲ ꓠꓬ ꓟꓲ ꓠꓯ ꓡ ꓞꓳ ꓔꓯ ꓚꓬꓴ ꓙ ꓢꓴ ꓚꓬꓴ ꓢꓲ ꓒ ꓥ ꓪ ꓐꓯ ꓓꓴ ꓟ ꓕꓱ ꓡꓱ ꓕꓳ ꓕꓳ ꓕꓲ ꓕꓲ ꓜꓲ ꓜꓲ ꓟꓳ ꓟꓳ ꓟꓴꓽ ꓗꓪ ꓝꓲ ꓓꓴ ꓠꓲ ꓬꓳ-ꓢꓷ ꓔꓯ ꓕꓱ ꓡꓱ ꓐꓯ ꓖꓶ ꓕꓯ ꓬꓳ-ꓢꓷ ꓠꓽ ꓪꓴꓸ ꓗꓪ ꓚꓬꓴ ꓠꓽ ꓠꓲ ꓟ-ꓡꓲ ꓔꓯ ꓡꓯꓼ ꓒꓯꓹ ꓝꓸ ꓢꓲ ꓠꓲ ꓬꓲ ꓖꓳ ꓡꓱ ꓬꓰ-ꓢꓴ ꓟꓽ ꓦꓵꓻ ꓡ ꓔ ꓑꓳꓸ ꓟ-ꓡꓲ ꓐꓰ ꓟꓽ ꓬꓲꓼ ꓔ꓿ ꓖꓳ ꓟ ꓗꓸ ꓠꓯꓸ ꓬꓰ-ꓢꓴ ꓦꓵꓻ ꓡ ꓕꓯ ꓬꓲ ꓜꓲꓸ ꓐꓰ ꓮꓽ ꓘꓶꓸ ꓬꓰ-ꓢꓴ ꓔꓯ ꓗꓪꓽ ꓫꓵꓽ ꓪ ꓡꓰꓳ꓿ ꓐꓱ-ꓡꓱ-ꓦꓱ ꓗꓪ ꓬꓰ-ꓢꓴ ꓦꓵꓻ ꓡ ꓟ ꓠꓬ ꓐꓱ-ꓡꓱ-ꓦꓱ ꓗꓪ ꓥ꓿ ꓬꓲ ꓪꓽ ꓠꓬꓲˍ ꓟ ꓠꓬ ꓠꓴ ꓖ-ꓡꓲ-ꓡꓲ ꓟꓵꓽ ꓔꓯ ꓛꓱꓽ ꓔꓬ ꓓꓴ ꓟ ꓥ ꓪ꓿ ꓬꓲ ꓪꓽ ꓠꓬ ꓮꓽ ꓟ ꓦꓵꓻ ꓖꓴ ꓗꓪ ꓮꓽ ꓟ ꓓ-ꓪꓵ ꓞꓲꓼ ꓤ ꓡꓯꓹ ꓤ ꓥ ꓟ ꓑꓶꓸ ꓓꓴ ꓓ-ꓪꓵ ꓦꓵꓻ ꓖꓴ ꓠꓬ ꓐꓱ-ꓡꓱ-ꓦꓱ ꓗꓪ ꓥ ꓕꓯ ꓬꓳ-ꓢꓷ ꓥ ꓟꓲ ꓟꓲ ꓐꓳˍ ꓐꓰ ꓐꓱ-ꓡꓱ-ꓦꓱ ꓗꓪ ꓙꓰ ꓠ ꓗꓷ ꓡꓰ ꓕꓯ ꓖꓳ ꓗꓪ ꓛꓲ ꓡ ꓪ꓿ ꓦꓬꓼ ꓠꓬꓲ ꓖꓳ ꓟ ꓗꓪ ꓬꓳ-ꓢꓷ ꓠꓽ ꓬꓰ-ꓢꓴ ꓔꓯ ꓣꓱꓽ ꓙˍ ꓟ ꓮ ꓠꓬ ꓛꓲ ꓞꓽ ꓠꓬ ꓡꓰ ꓟꓽ ꓢꓷ꓿ ꓮ ꓡꓲꓳ ꓐꓯ ꓠꓬ ꓖꓳ ꓗꓪ ꓢꓲ ꓬꓯꓼ ꓓꓴ ꓮꓸ ꓛꓲ ꓕꓲ ꓟ ꓡꓰ ꓟꓽ ꓙꓳ꓾ ꓮ ꓶꓻ ꓕꓲ ꓟ ꓡꓰ ꓟꓽ ꓙꓳ꓾ ꓬꓲ-ꓢꓷ-ꓡꓰ ꓐꓴ ꓮꓸ ꓫꓵ ꓜꓽ ꓡꓰ ꓟꓽ ꓢꓷ꓿ ꓡꓯꓸ ꓒꓯꓹ ꓡꓰ ꓠꓯ ꓮꓽ ꓙꓵ ꓠꓽ ꓙꓳ ꓓꓵꓽ ꓓꓳ ꓢꓲ ꓠꓲ ꓟꓲ ꓐꓳ ꓐꓯ ꓠꓲ ꓙꓲ ꓚꓳ ꓫꓵꓽ ꓠꓽ ꓮ ꓠꓬ ꓫꓵꓽ ꓔꓬ ꓔꓯꓽ ꓚꓳ ꓒꓵꓽ ꓖꓶ ꓟꓽ ꓙꓳ꓿ ꓬꓲꓼ ꓐꓵ ꓘꓳꓽ ꓓꓳ ꓤ ꓠꓽ ꓮ ꓠꓬ ꓠꓽ ꓟꓽ ꓔꓯꓽ ꓚꓳ ꓐꓷˍ ꓥꓳ꓿ ꓕꓱ ꓡꓱ ꓔ ꓟ ꓗꓪ ꓟꓶꓽ ꓫꓸ ꓟꓶꓽ ꓖꓰ ꓡꓰ ꓮꓸ ꓠꓬꓲꓽ ꓦꓲ ꓗꓪ ꓪꓰ ꓤ ꓦꓲ ꓗꓪ ꓡꓰ ꓔꓬ ꓖꓴ ꓟꓽ ꓙꓳ ꓗꓪ ꓛꓲ ꓤ ꓑꓱꓸ ꓗꓪ ꓬꓲꓼ ꓔ ꓢꓲ ꓠꓲ ꓙꓱꓽ ꓤ ꓦꓲ ꓗꓪ ꓕꓱ ꓡꓱ ꓬꓳ-ꓢꓷ꓾ ꓬꓳ-ꓢꓷ ꓠꓬ ꓬꓰ-ꓢꓴ ꓔꓯ ꓕꓱ ꓡꓱ ꓠꓵꓻ ꓠꓲꓹ ꓗꓪ ꓐꓰ ꓬꓰ-ꓢꓴ ꓞꓳ ꓫꓵꓽ ꓤ ꓒꓬꓱꓼ ꓡ ꓕꓯ ꓣꓱꓽ ꓙ ꓪ ꓡꓰꓳ꓿ ꓮ ꓣꓳ ꓡꓳꓸ ꓢꓴˍ ꓟꓲ ꓗꓪ ꓗꓪ ꓡ꓿ ꓖꓳ ꓟ ꓡꓰ ꓟꓽ ꓞꓲ ꓬꓳ-ꓢꓷ ꓣꓱꓽ ꓙ ꓪ ꓡꓰˍ ꓟ ꓠꓬ ꓩꓴ-ꓡꓲ ꓡꓰ ꓢꓰꓼ ꓩꓴ ꓡ ꓓꓴ ꓬꓰ ꓕꓯ ꓢ ꓘꓪ ꓢ ꓟꓲ ꓬꓲ-ꓙꓲ ꓟꓵꓽ ꓗꓪ ꓬꓲ-ꓙꓲ ꓟꓵꓽ ꓗꓪ ꓮꓽ ꓡ ꓥꓪꓽ ꓘꓳ ꓛꓳ ꓘꓳ ꓛꓲ ꓠꓬꓹ ꓡꓰ ꓟꓽ ꓢꓷ ꓣꓳ ꓔꓯ ꓔꓶ ꓔꓶ ꓟꓽ ꓐꓯ ꓖꓶ ꓡ ꓥ ꓟꓲ ꓩꓴ-ꓡꓲ ꓫꓵꓻ ꓗꓪ ꓛꓲ ꓖꓳ ꓗꓪ ꓠꓬꓹ ꓖꓳ ꓗꓪ ꓠꓬꓹ ꓕꓽ ꓢꓳ ꓟꓵꓽ ꓗꓪ ꓬꓯꓼ ꓐꓯ ꓓꓳ ꓔꓬ ꓕꓯ ꓪꓰ ꓤ ꓟꓴ ꓔꓬ ꓕꓯ ꓠꓬ ꓮꓸ ꓫꓵ ꓥ ꓡ꓿ ꓮꓸ ꓫꓵ ꓡꓰ ꓮꓽ ꓘꓶꓸ ꓢꓯꓼ ꓕꓵꓼ ꓛꓲ ꓥ꓿ ꓕꓲ ꓠꓬꓲ ꓕꓲ ꓠꓬꓲ ꓪꓽ ꓟꓴ ꓛꓲ ꓕꓲ ꓠꓬꓲ ꓕꓲ ꓠꓬꓲ ꓦꓲ ꓫꓬꓹ ꓛꓲ ꓟꓽ ꓥ ꓠꓬ ꓒꓴ ꓟꓽ ꓙꓳ ꓡ꓿ ꓖꓳ ꓡꓱ ꓖꓼ ꓢꓲ ꓠꓲ ꓟ-ꓡꓲ ꓐꓰ ꓞꓳ ꓫꓵꓽ ꓤ ꓬꓰ-ꓢꓴ ꓔꓯ ꓦꓵꓻ ꓙ ꓠꓹ ꓟ ꓬꓲ-ꓙꓲ ꓟꓵꓽ ꓗꓪ ꓛꓲ ꓦꓵꓻ ꓙ ꓛꓳ꓿ ꓗꓸ ꓠꓯꓸ ꓠ-ꓢ-ꓡꓱ ꓗꓪ ꓡꓽ ꓡ꓾ ꓠ-ꓢ-ꓡꓱ ꓗꓪ ꓡꓽ ꓡ ꓥ ꓟꓲ 30 ꓘꓳꓼ ꓖꓼ ꓡꓯꓼ ꓖꓼ ꓙꓵꓻ ꓟ ꓠꓽ ꓠꓲ ꓬꓰ-ꓢꓴ ꓠꓬ ꓬꓳ-ꓢꓷ ꓐꓰ ꓕꓲ ꓪꓺꓼ ꓔꓬ ꓓꓴ ꓟ ꓥ ꓪ꓿ ꓬꓳ-ꓢꓷ ꓐꓰ ꓔꓬ ꓢꓲ ꓠꓲ ꓬꓲ ꓐꓹ ꓐ ꓠꓲ ꓮ ꓡꓲ ꓬꓰ ꓐꓯ ꓠꓬ ꓖꓳ ꓡꓱ ꓬꓰ꓾ ꓮ ꓡꓲ ꓬꓰ ꓐꓯ ꓠꓬ ꓖꓳ ꓡꓱ ꓬꓰ ꓢꓲ ꓦꓲ ꓫꓬꓹ ꓑꓴ ꓙꓲ ꓟꓲꓽ ꓬꓲ ꓫꓵꓹ ꓙꓵꓽ ꓢꓲꓹ ꓟꓲꓽ ꓗꓪ ꓮꓽ ꓘꓶꓸ ꓢꓯꓼ ꓕꓵꓼ ꓓꓴ ꓟ ꓥ ꓪ ꓐꓰ ꓢꓷ ꓪ ꓓꓻ ꓡꓳ꓿ ꓕꓱ ꓟꓬ ꓛꓲ ꓬꓰ-ꓢꓴ ꓠꓬ ꓟꓴꓽ ꓗꓪ ꓜꓽ ꓔꓲ ꓟꓴꓽ ꓗꓪ ꓟꓲ ꓠꓯ ꓚꓰꓼ ꓢꓴ ꓠꓴ ꓢꓯꓼ ꓟꓬ ꓢꓲ ꓒꓽ ꓥꓪ ꓢꓯꓼ ꓟꓬ ꓢꓲ ꓒꓽ ꓟ ꓔꓯ ꓕꓱ ꓡꓱ ꓣꓱꓽ ꓙ ꓪꓯ ꓡꓰ ꓕꓽ ꓬꓳ-ꓢꓷ ꓬꓲ ꓜꓶꓻ ꓗꓪ ꓥ ꓟꓲ ꓢꓲ ꓘꓪ ꓓꓰꓼ ꓓꓴ ꓠꓲꓹ ꓘꓪ ꓫꓵ ꓓꓴ ꓠꓬ ꓖꓳ ꓗꓪ ꓙꓳˍ ꓐꓷˍ ꓥꓳ꓿ ꓥꓪ ꓡ ꓕꓱ ꓡꓱ ꓓꓵꓽ ꓙ ꓥ꓿ ꓕꓱ ꓡꓱ ꓫꓵꓽ ꓟꓴꓽ ꓗꓪ ꓟꓲ ꓠꓯ ꓚꓰꓼ ꓢꓴ ꓔꓯ ꓮ ꓕꓽ ꓪꓴꓸ ꓡꓰ ꓣꓱꓽ ꓙ ꓠꓬꓲ ꓮꓽ ꓟ ꓡꓰ ꓟꓽ ꓣꓱꓽ ꓙ ꓠꓬꓲ ꓬꓳ-ꓢꓷ ꓢꓲ ꓣꓱꓽ ꓙ ꓪ ꓡꓰ ꓪ꓿ ꓕꓱ ꓟ ꓮꓸ ꓫꓵ ꓪꓴꓸ ꓠꓬꓲ ꓥ ꓡ ꓔꓱꓹ ꓜꓳꓽ ꓢꓴ ꓠꓬ ꓬꓰ-ꓢꓴ ꓔꓯ ꓣꓱꓽ ꓙ ꓪ ꓡꓰ ꓚꓱꓹ ꓥ ꓐꓷ ꓐꓰ ꓢꓷ ꓪ ꓓꓻ ꓥ꓿ ꓮꓽ ꓠꓱ ꓗꓪ ꓟ ꓔꓱꓹ ꓜꓳꓽ ꓢꓴ ꓬꓳ-ꓢꓷ ꓠꓬ ꓬꓰ-ꓢꓴˍ ꓐꓰ ꓟꓲꓽ ꓕꓲ ꓠꓲꓹ ꓕꓲ ꓪꓺꓼ ꓕꓲ ꓡꓲ ꓧꓳꓹ ꓡꓯꓽ ꓘꓳ ꓪꓽ ꓡꓯꓽ ꓘꓳ ꓢꓴ ꓕꓱ ꓡꓱ ꓮꓸ ꓫꓵ ꓧꓪꓽ ꓘꓴ ꓓꓵꓽ ꓟꓲꓽ ꓗꓪˍ ꓟꓲ ꓕꓱ ꓡꓱ ꓬꓰ ꓔꓬ ꓓꓴ ꓟ ꓥꓳ ꓐꓰ ꓢꓷ ꓪ ꓓꓻ ꓥ꓿ ꓖꓳ ꓟ ꓡꓰ ꓐꓰ ꓠꓬꓲꓸ ꓟꓲ ꓣꓳ ꓘꓴ ꓜꓲ ꓞꓳ ꓦꓬꓼ ꓠꓬꓲ ꓠꓯꓸꓼ ꓗꓪ ꓥ ꓟꓲ ꓠꓲꓹ ꓔꓱꓹ ꓜꓳꓽ ꓢꓴ ꓠꓲꓹ ꓔꓱꓹ ꓠꓲꓹ ꓜꓰꓽ ꓢꓴ ꓠꓬ ꓢꓲ ꓒꓽ ꓐꓰ ꓕꓲ ꓛꓳꓺꓼ ꓟꓲꓽ ꓣꓵ ꓪ ꓓꓻ ꓪꓽ ꓠꓬꓲ ꓢꓴ ꓟꓴꓽ ꓗꓪ ꓟꓲ ꓠꓯ ꓚꓰꓼ ꓢꓴ ꓐꓰ ꓕꓲ ꓪꓺꓼ ꓟꓬꓱꓽ ꓣꓵ ꓕꓯ ꓮꓸ ꓓꓲꓽ ꓗꓹ ꓫꓵꓽ ꓥ꓿ ꓬꓳ-ꓦ ꓕꓳ ꓶ 9 ꓕꓱ 4 ꓝꓲꓸ ꓗꓪ ꓟꓽ ꓟꓲ ꓬꓰ ꓕꓯ ꓡꓰ ꓥꓪ ꓔꓯ ꓢꓲ ꓩꓴ ꓡ ꓢꓴ ꓟꓲꓽ ꓣꓱꓽ ꓬꓰ ꓡꓯ꓿ ꓮꓽ ꓟˍ ꓟꓲ ꓟꓲꓽ ꓬꓰ ꓟꓽ ꓐ ꓡ ꓟ ꓢ ꓘꓪ ꓛꓲ ꓡ ꓥꓳ꓿ ꓕꓱ ꓡꓱ ꓐꓯ ꓬꓰ-ꓢꓴ ꓕꓱ ꓪꓴꓸ ꓔꓬ ꓣꓳꓽ ꓬꓰ ꓡꓯ ꓐꓯˍ ꓥ꓿ ꓣꓳꓽ ꓐꓯ ꓕꓯ ꓬꓰ-ꓢꓴ ꓬꓲ ꓖꓶ ꓬꓰˍ ꓥ꓾ ꓣꓳꓽ ꓖꓶ ꓬꓰˍ ꓥ꓿ ꓖꓳ ꓡꓱ ꓥ ꓟ ꓑꓶꓸ ꓓꓴ ꓠꓬꓲꓸ ꓟꓲ ꓔꓱꓹ ꓜꓳꓽ ꓢꓴ꓾ ꓙꓵꓻ ꓫꓬ ꓢꓴ꓾ ꓢꓲꓽ ꓫꓬ ꓢꓴ ꓪꓴꓸ ꓕꓲ ꓜꓴꓻ ꓟ ꓔ ꓔꓲ ꓠꓬ ꓬꓰ-ꓢꓴˍ ꓟꓲ ꓠꓴ ꓔꓯ ꓪꓽ ꓡ ꓢꓲ ꓠꓲ ꓕꓲ ꓛꓳꓺꓼ ꓟꓲꓽ ꓣꓵ ꓠꓲꓹ ꓫꓵˍ ꓥ ꓙꓳ꓿ ꓠꓬꓲꓸ ꓟꓲ ꓣꓳ ꓪꓴ-ꓢ ꓤ ꓠꓱ ꓐꓴ ꓪꓴ-ꓢ ꓐꓯ ꓘꓶ ꓔꓯ ꓠ ꓡꓳꓹ ꓒꓵꓽ ꓛꓳ ꓔꓬ ꓢꓴ ꓠꓯꓸꓼ ꓗꓪ ꓪꓴ-ꓢ ꓬꓲ ꓢꓲꓽ ꓫꓬ ꓟ ꓔꓬ ꓢꓲ ꓢꓲꓽ ꓫꓬ ꓟ ꓡꓰ ꓮ ꓟꓲꓽꓳ ꓕꓱ ꓟ ꓬꓰ꓾ ꓮ ꓐꓲꓳ ꓕꓱ ꓟ ꓬꓰ꓾ ꓕꓱ ꓡꓱ ꓬꓰ ꓡꓯ ꓟ꓾ ꓕꓱ ꓡꓱ ꓬꓰ ꓡꓯ ꓟ ꓥꓳꓽ ꓡꓰ ꓕꓽ ꓗꓷ ꓳ ꓟ ꓥꓳꓽ ꓡꓰ ꓟ ꓳ ꓫꓵꓽ ꓟ ꓬꓰ ꓟꓽ ꓙꓳ ꓢꓲ ꓡꓽ ꓢꓲ ꓡꓽ ꓢꓲ ꓐꓯ ꓓꓴ ꓟ ꓣꓳ ꓔꓯ ꓢꓲꓽ ꓫꓬ ꓟ ꓠꓲ ꓕꓱ ꓡꓱ ꓟꓲ ꓟꓳꓸ ꓖꓶ ꓢꓲ ꓢꓲꓽ ꓫꓬ ꓟ ꓥ ꓟꓲ ꓣꓳ ꓐꓰ ꓔꓬ ꓢꓲ ꓠꓲ ꓣꓳ ꓔꓯ ꓟꓲ ꓬꓲ ꓟꓴꓽ ꓗꓪ ꓟꓲ ꓠꓯ ꓚꓰꓼ ꓢꓴ ꓪꓴ-ꓢ ꓔꓯ ꓥꓳꓽ ꓕꓲ ꓟ ꓓꓵꓽ ꓙꓽ ꓕꓽ ꓣꓳ ꓟꓽ ꓢꓷꓸ ꓟ ꓟꓵꓽ ꓗꓪ ꓛꓳꓽ ꓒꓯꓹ ꓛꓳꓽ ꓤ ꓦꓲ ꓗꓪ ꓙꓰ ꓪꓯꓼ ꓕꓽ ꓪꓴꓸ ꓗꓪ ꓠꓬꓲꓽ ꓢ ꓦꓬꓼ ꓛꓲ ꓬꓲꓼ ꓔ ꓠ ꓗꓷ ꓡꓰ ꓕꓽ ꓮ ꓡꓲ ꓔ ꓬꓲ ꓪꓴꓸ ꓕꓲ ꓤ ꓟ ꓤ ꓑꓶꓸ ꓔ ꓢꓶꓽ ꓥꓳ ꓤ ꓟ ꓖꓶ ꓖꓳ ꓖꓶ ꓠꓬꓲꓽ ꓠꓬꓲ ꓛꓲ ꓡꓳꓽ ꓗꓪ ꓚꓬꓴ ꓠꓽ ꓣꓳ ꓦꓲ ꓢꓲ ꓒꓽ ꓟ ꓐꓰ ꓕꓲ ꓪꓺꓼ ꓕꓱ ꓡꓱ ꓦ ꓟꓲ ꓤ ꓗꓪ ꓙꓰ ꓠ ꓔ ꓡ ꓬꓲ ꓮꓸ ꓫꓵ ꓬꓰ ꓖꓶ ꓣꓳ ꓖꓳ ꓗꓪ ꓔ ꓖꓰ ꓢꓲ ꓠꓲ ꓟꓲꓽ ꓟ ꓕꓲ ꓛꓳ ꓬꓰ ꓕꓽ ꓦꓯꓸ ꓟꓶ ꓘꓶꓽ ꓠꓽ ꓮꓸ ꓫꓵ ꓧꓪꓽ ꓖꓶ ꓡ ꓡꓰ ꓠꓲꓽ ꓟ ꓡꓰ ꓟꓽ ꓫꓸ ꓫꓸ ꓜꓽ ꓕꓲ ꓗ ꓔ ꓟ ꓥ ꓡ꓿ ꓖꓳ ꓥ ꓟꓲ ꓕꓲ ꓠꓬꓲ ꓗꓪ ꓦꓲ ꓢꓲ ꓒꓽ ꓟ ꓠꓲ ꓖꓲ ꓡꓰ ꓖꓴ ꓟꓽ ꓐꓯ ꓝꓲ ꓜꓽ ꓜꓽ ꓡꓰ ꓐꓯ ꓕꓽ ꓜꓽ ꓕꓽ ꓕꓱ ꓟꓬ ꓜꓽ ꓡꓰ ꓢꓲꓽ ꓢꓲ ꓐꓯ ꓠꓲ ꓫꓸ ꓔꓳ ꓔꓳ ꓐꓯ ꓠꓲ ꓜꓽ ꓠ ꓗꓹ ꓬꓰ ꓟ ꓥ ꓡ꓿ ꓮ ꓡꓲ ꓐꓯ ꓠꓬ ꓦꓲ ꓢꓲ ꓒꓽ ꓐꓰ ꓧꓳꓹ ꓡꓯꓽ ꓘꓳ ꓢꓲ ꓕꓲ ꓠꓲꓹ ꓕꓲ ꓪꓺꓼ ꓬꓰ ꓫꓵꓽ ꓬꓰ ꓠꓬ ꓣꓳ ꓖꓶ ꓠꓲ ꓠꓴ ꓬꓲ ꓖꓶ ꓣꓳ ꓔꓯ ꓬꓲ ꓜꓽ ꓬꓲ ꓠꓱ ꓡꓰ ꓢꓪꓸ ꓢꓲ ꓡꓯꓼ ꓟ ꓣꓳ ꓠꓴ ꓖꓶ ꓔꓲ ꓗꓪ ꓜꓴꓽ ꓙ ꓡꓯ ꓥ ꓠꓴ ꓕꓲ ꓑꓶꓸ ꓜꓴꓽ ꓠꓲ ꓐꓯ ꓢꓲ ꓕꓱ ꓡꓱ ꓟꓲꓽ ꓟ ꓕꓲ ꓠꓬꓲ ꓬꓰ ꓠꓬꓹ ꓕꓽ ꓜꓽ ꓜꓽ ꓡꓰ ꓟꓽ ꓫꓸ ꓔꓳ꓾ ꓧꓪꓽ ꓜꓽ ꓡꓰ ꓟꓽ ꓫꓸ ꓔꓳ꓾ ꓠꓲꓹ ꓟ ꓪꓴꓽ ꓡꓯ ꓡꓯ ꓕꓲ ꓔꓳ ꓡꓯ ꓥ꓿ ꓖꓳ ꓡꓱ ꓥ ꓟꓲ ꓦꓲ ꓢꓲ ꓒꓽ ꓟ ꓡ ꓙꓲ ꓡꓯꓼ ꓖꓶ ꓟꓽ ꓐꓯ ꓮ ꓡꓲ ꓖꓶ ꓟꓽ ꓐꓯ ꓢꓲ ꓠꓲ ꓦꓯꓸ ꓟ ꓘꓶꓽ ꓛꓲ ꓡ ꓜꓽ ꓟ ꓚ ꓡꓯꓼ ꓟ ꓜꓽ ꓜꓽ ꓡꓯꓼ ꓟ ꓫꓸ ꓡꓲ ꓫꓸ ꓔꓳ ꓟꓽ ꓜꓽ ꓡꓰ ꓮ ꓡꓲ ꓟꓽ ꓬꓰ꓿ ꓠꓬꓲꓸ ꓟꓲ ꓣꓳ ꓔꓱꓹ ꓜꓳꓽ ꓢꓴ ꓬꓰ ꓕꓯ ꓢꓲ ꓒꓽ ꓬꓰ-ꓢꓴ ꓐꓰ ꓕꓲ ꓛꓳ ꓟꓲꓽ ꓟ ꓔꓲ ꓡꓲ ꓔ ꓧꓳꓽ ꓬꓰ ꓠꓬꓹ ꓕꓽ ꓠꓬꓲ ꓗꓪ ꓓꓯ ꓛꓲ ꓕꓽ ꓟꓴꓽ ꓗꓪ ꓦꓬꓼ ꓛꓲ ꓕꓽ ꓐꓽ ꓧꓶ ꓧꓶ ꓔꓲ ꓥꓳ꓿ ꓮ ꓐꓶ ꓖꓶ ꓟꓲ ꓠꓯ ꓠꓬꓹ ꓕꓽ ꓖꓶ ꓕꓲ ꓛꓳ ꓔꓲ ꓕꓲ ꓠꓲꓹ ꓕꓲ ꓪꓺꓼ ꓔꓲ ꓪꓽ ꓡꓯꓽ ꓘꓳ ꓢꓲ ꓟꓲꓽ ꓟ ꓕꓱ ꓡꓱ ꓬꓰ ꓔꓬ ꓪꓴꓸ ꓫꓵꓽ ꓥꓳ ꓬꓰ ꓠꓲ ꓠꓬꓲ ꓛꓲ ꓕꓽ ꓖꓶ ꓗꓹ ꓛꓲ ꓛꓲ ꓢꓲ ꓒꓽ ꓠꓲ ꓮꓸ ꓫꓵ ꓮ ꓡꓲ ꓔꓳꓸ ꓫꓵꓽ ꓗꓪ ꓧꓳꓽ ꓡ ꓡꓰ ꓠꓲꓹ ꓟ ꓤ ꓪꓴꓽ ꓡꓯ ꓡꓯꓼ ꓔꓲ ꓔ ꓐꓷˍ ꓥꓳ꓿ ꓖꓳ ꓡꓱ ꓥ ꓟꓲ ꓢꓲ ꓒꓽ ꓬꓰ-ꓢꓴ ꓠꓲ ꓪꓴꓸ ꓔ ꓟ ꓗꓪ ꓢꓲꓽ ꓫꓬ ꓟ ꓠꓲ ꓠꓴ ꓔꓯ ꓓꓵꓽ ꓙ ꓛꓲ ꓡ ꓝꓲˍ ꓟ ꓗꓪ ꓣꓳ ꓠꓽ ꓟꓸ ꓡꓯꓽ ꓟꓲ ꓟꓸ ꓡꓯꓽ ꓟꓲ ꓡꓽ ꓠꓬꓲ ꓐꓴ ꓠꓽ ꓐꓴ ꓔꓴ ꓔꓴ ꓠꓲꓹ ꓟꓽ ꓫꓵ ꓢꓲꓽ ꓫꓬ ꓟ ꓠꓲ ꓐꓯ ꓕꓱ ꓡꓱ ꓬꓲꓼ ꓠꓬꓲꓸ ꓓꓳꓽˍ ꓪ ꓪꓴꓸ ꓡꓰ ꓖꓶ ꓠꓲ ꓐꓲꓽ ꓡꓲꓽ ꓙ ꓐꓲꓽ ꓡꓲꓽ ꓔ ꓕꓽ ꓠꓬꓲ ꓘꓰꓼ ꓠꓬꓲ ꓑꓲ ꓕꓽ ꓮ ꓠꓬꓲ ꓔꓯ ꓗꓹ ꓛꓲ ꓮ ꓘꓶꓻ ꓠꓯꓸ ꓟꓽ ꓗꓹ ꓛꓲ ꓡ ꓐꓷˍ ꓥꓳ꓿ ꓮ ꓐꓶ ꓥ ꓔꓯ ꓪꓴ-ꓢ ꓦ ꓟ ꓠꓲ ꓕꓲ ꓠꓬꓲ ꓔꓲ ꓡꓵꓹ ꓔꓴ ꓖꓳ ꓫꓵꓽ ꓥ ꓖꓶ ꓠꓲ ꓮ ꓘꓶꓻ ꓔꓲ ꓟꓸ ꓟꓽ ꓠ ꓠꓹ ꓣꓳ ꓠꓽ ꓡꓰ ꓐꓯ ꓧꓳ ꓡ ꓧꓳ ꓕꓽ ꓧꓳ ꓧꓳ ꓢꓲ ꓠꓲ ꓗꓪ ꓑꓲ ꓡ ꓠꓲ ꓮ ꓣꓳ ꓮ ꓠꓲꓹ ꓫꓵ ꓠꓬꓲ ꓡꓰ ꓟꓲ ꓠꓯ ꓢꓯꓸ ꓔꓯ ꓕꓽ ꓡꓰ ꓥ ꓖꓳ ꓡꓰ ꓟꓽ ꓧꓳ ꓚꓬ ꓐꓯ ꓡꓰ ꓖꓳ ꓣꓳ ꓟ ꓡꓰ ꓔꓲ ꓥ ꓖꓶ ꓠꓲ ꓮ ꓫꓵ ꓡꓯꓼ ꓫꓴ ꓟ ꓐꓯ ꓖꓴ ꓟꓽ ꓓ ꓔꓲ ꓙꓳˍ ꓐꓷˍ ꓥꓳ꓿ ꓢꓲ ꓘꓪ ꓟ ꓓꓰ ꓠꓲꓹ ꓘꓪ ꓟꓽ ꓫꓵ ꓓꓴ ꓒꓬꓱꓼ ꓟꓬ ꓤ ꓡꓰ ꓢꓲꓽ ꓢꓲ ꓐꓰ ꓗꓷ ꓡ ꓐꓷˍ ꓥꓳ꓿ ꓖꓳ ꓡꓱ ꓥ ꓟ ꓑꓶꓸ ꓓꓴ ꓔꓱꓹ ꓜꓳꓽ ꓢꓴ ꓠꓬ ꓬꓰ-ꓢꓴˍ ꓐꓰ ꓕꓲ ꓠꓲꓹ ꓕꓲ ꓪꓺꓼ ꓟꓲꓽ ꓬꓰ ꓪ꓿ ꓬꓰ-ꓢꓴ ꓔꓯ ꓣꓱꓽ ꓙ ꓪ꓿ ꓬꓳ-ꓢꓷ ꓥ ꓟꓲ ꓔꓱꓹ ꓜꓳꓽ ꓢꓴ ꓥ ꓟ ꓑꓶꓸ ꓓꓴ ꓞꓳ ꓫꓵꓽ ꓤ ꓬꓰ-ꓢꓴ ꓔꓯ ꓤ ꓖꓴ ꓡꓯꓸ ꓒꓳꓹ ꓡ ꓗꓪ ꓛꓲ ꓕꓲ ꓛꓳꓺꓼ ꓟꓲꓽ ꓬꓰ ꓪ ꓐꓷ ꓐꓰ ꓢ ꓘꓶꓽ ꓕꓲ ꓗꓪ ꓥ꓿ ꓢꓲꓽ ꓫꓬ ꓢꓴ ꓟꓶˍ ꓟ ꓔꓯꓹ ꓟꓳꓸ ꓡꓳꓸ ꓠꓬ ꓕꓯ ꓮ ꓟꓶ ꓡꓲ ꓘꓶꓽ ꓕꓲ ꓘꓶꓽ ꓗꓪ ꓠꓬ ꓟ-ꓕꓲ 1 ꓕꓱ 23 ꓝꓲꓸ ꓗꓪ ꓕꓱ ꓡꓱ ꓐꓳ ꓔ ꓡꓳ꓿ ꓠꓬꓲ ꓠꓹ ꓤ ꓟꓶ ꓡꓯꓸ ꓚꓵ ꓠꓬ ꓤ ꓠꓱ ꓶꓻ ꓡꓰ ꓢꓲ ꓤ ꓕꓲ ꓣꓳ ꓦꓵꓻ ꓡ ꓥꓳ꓿ ꓬꓲ ꓪꓽ ꓡꓰ ꓬꓲ ꓔꓯ ꓲ-ꓟ-ꓠꓴ-ꓡꓲ ꓟꓲ ꓖꓶˍ ꓥꓳ ꓐꓰ ꓐꓯ ꓔ ꓟ ꓐꓲ ꓡꓰ ꓝꓲ ꓠꓹ ꓟ ꓥ ꓡꓳ꓿ ꓲ-ꓟ-ꓠꓴ-ꓡꓲ ꓐꓯˍ ꓟ ꓠꓬ ꓪꓴ-ꓢ ꓣꓳꓽˍ ꓐꓰ ꓔꓬ ꓡꓳ ꓐꓯˍ ꓟ ꓥ ꓡꓳ꓿ ꓤ ꓟꓶ ꓡꓯꓸ ꓚꓵ ꓐꓯˍ ꓟ ꓕꓱ ꓟ ꓠꓬ ꓟ-ꓡꓲ ꓔꓯ ꓐꓯ ꓕꓱ ꓫꓵꓽ ꓥ ꓪ꓿ ꓟ-ꓡꓲ ꓕꓱ ꓟ ꓠꓽ ꓠꓲ ꓬꓲ ꓖ ꓙꓳ ꓙꓳˍ ꓡꓰ ꓬꓲ ꓚꓱꓹ ꓙꓳ ꓙꓳˍ ꓡꓰ ꓞꓳ ꓙꓳ ꓗꓴˍ ꓟ ꓤ ꓟꓶ ꓡꓯꓸ ꓤ ꓕꓲ ꓟ ꓥ ꓡꓳ꓿ ꓞꓳ ꓡ ꓞꓳ ꓗ ꓡ ꓟꓽ ꓬꓰ꓾ ꓬꓲ ꓖ ꓟꓽ ꓙꓳˍ ꓡꓳ ꓫꓵꓽˍ ꓟꓲ ꓟꓽ ꓬꓰ꓾ ꓞꓳ ꓟꓴꓽ ꓔꓯˍ ꓟꓲ ꓮꓸ ꓓꓲꓽ ꓐꓯ ꓓꓻ ꓟ ꓟ-ꓡꓲ ꓕꓱ ꓕꓲ ꓣꓳ ꓥ ꓐꓷ꓿ ꓖꓳ ꓡꓱ ꓥ ꓟ ꓑꓶꓸ ꓓꓴ ꓟ-ꓡꓲ ꓠꓯꓸꓼ ꓗꓪ ꓠꓬ ꓬꓰ-ꓢꓴ ꓬꓲ ꓗꓳ ꓓꓱꓽ ꓗꓪ ꓶꓻ ꓡꓰ ꓪ꓿ ꓟꓴꓽ ꓗꓪ ꓟꓲ ꓠꓯ ꓚꓰꓼ ꓢꓴ ꓣꓳ ꓔꓯ ꓕꓲ ꓠꓬ ꓠꓲꓹ ꓠꓵ ꓢꓴ ꓔꓯ ꓦ ꓐ ꓗꓴꓸ ꓟ ꓟꓯꓻ ꓕꓽ ꓠꓲꓹ ꓘꓪ ꓟꓽ ꓫꓵˍ ꓡ ꓠꓴ ꓓꓵꓽ ꓙ ꓠꓬꓲ ꓮꓽ ꓘꓶꓸ ꓗꓹ ꓛꓲ ꓐꓷˍ ꓥꓳ꓿ ꓟ-ꓡꓲ ꓶꓻ ꓠꓲ ꓗꓸ ꓠꓬꓲ ꓢꓷꓸ ꓕꓽ ꓪ ꓜꓲ ꓗꓹ ꓛꓲ ꓓꓴ ꓥꓳ꓿ ꓮ ꓡꓲꓳ ꓐꓯ ꓠꓬ ꓢꓯꓼ ꓟꓬ ꓢꓲ ꓒꓽ ꓣꓳ ꓔꓯ ꓛꓬꓽ ꓟꓵꓽ ꓗꓪ ꓐꓰ ꓚꓬꓴ ꓙ ꓢꓴ ꓕꓱ ꓠꓬ ꓪꓽ ꓠꓬꓲ ꓫꓵꓽ ꓔꓯ ꓦꓰꓼ ꓟ ꓘꓴꓽ ꓗꓪ ꓦ ꓐ ꓗꓴꓸ ꓟ ꓟꓯꓻ ꓦ ꓠ ꓗꓹ ꓬꓰ ꓕꓽ ꓠꓽ ꓣꓳˍ ꓐꓰ ꓔꓬ ꓡ꓾ ꓣꓳ ꓬꓲ ꓘꓴꓽ ꓠꓯꓸꓼ ꓗꓪ ꓔꓬ ꓡ꓿ ꓢꓲꓽ ꓫꓬ ꓟ ꓤ ꓟꓶ ꓡꓯꓸ ꓤ ꓟ-ꓡꓲ ꓠꓯꓸꓼ ꓗꓪ ꓢꓲꓽ ꓫꓬ ꓟ ꓪꓴ-ꓢ ꓠꓲꓹ ꓡꓶꓽ ꓔꓯ ꓛꓳˍ ꓟ ꓑꓶꓸ ꓓꓴ ꓬꓲ ꓠꓯꓸꓼ ꓗꓪ ꓬꓰ-ꓢꓴ ꓓꓵꓽ ꓡꓺꓳ꓿ ꓬꓰ-ꓢꓴ ꓔꓬ ꓡ꓿ ꓪꓴꓸ ꓠꓬꓲ ꓟꓴꓽ ꓗꓪ ꓟꓲ ꓠꓯ ꓚꓰꓼ ꓢꓴ ꓪꓽ ꓠꓬꓲ ꓢꓴ ꓣꓳˍ ꓐꓰ ꓣꓳ ꓠꓯꓸꓼ ꓗꓪ ꓕꓱ ꓡꓱ ꓔꓬ ꓡ ꓕꓽ ꓠꓽ ꓮꓸ ꓓꓲꓽ ꓠꓲꓹ ꓗꓪ ꓫꓵˍ ꓟ ꓠꓬ ꓐꓯˍ ꓟꓲ ꓐꓯ ꓖꓴ ꓟꓽ ꓓ꓾ ꓟꓲ ꓠꓯˍ ꓟꓲ ꓥꓳ꓾ ꓟꓴꓽ ꓗꓪˍ ꓟꓲ ꓥꓳ꓿ ꓬꓲ ꓖꓳ ꓡꓱ ꓠꓲꓹ ꓗꓪ ꓫꓵ ꓓꓴ ꓥ꓿ ꓠꓬꓲꓸ ꓟꓲ ꓣꓳ ꓘꓴ ꓜꓲ ꓞꓳ ꓠꓯꓸꓼ ꓗꓪ ꓥ ꓟꓲ ꓬꓲ-ꓩꓴ-ꓢꓳ ꓕꓳ 4 ꓕꓱ 30 ꓝꓲꓸ ꓗꓪ ꓡꓳꓸ ꓠꓬ ꓕꓯ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓔꓯ ꓠꓲꓹ ꓟ ꓕꓽ ꓫꓸ ꓡꓰ ꓝꓲ ꓐꓰ ꓐꓳ ꓔ ꓡꓳ꓿ ꓠꓬꓲꓸ ꓟꓲ ꓬꓰ-ꓢꓴ ꓠꓽ ꓠꓲ ꓬꓳ-ꓦ ꓕꓳ ꓶ 14 ꓕꓱ 2 ꓝꓲꓸ ꓗꓪ ꓐꓯ ꓕꓯ ꓠꓽ ꓠꓲ ꓥꓪ ꓠꓽ ꓠꓲ ꓐꓹ ꓐ ꓔꓬ ꓗꓪ ꓙꓰˍ ꓡꓰ ꓠꓴ ꓪꓽ ꓐꓱ ꓶ ꓔꓬ ꓖꓴ ꓫꓬꓹ ꓖꓶˍ ꓥ꓿ ꓔꓬ ꓖꓴ ꓫꓬꓹ ꓖꓶ ꓓꓳ ꓡꓰ ꓕꓯ ꓠꓬ ꓥꓪ ꓝꓮꓲ ꓕꓲ ꓧꓪꓹ ꓡꓽ ꓡ ꓢꓲ ꓠꓲ ꓠꓴ ꓪꓽ ꓔꓯ ꓣꓴ ꓖꓶ ꓡ ꓢꓲ ꓥꓪ ꓡꓰ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓝꓲˍ ꓥ꓿ ꓖꓳ ꓡꓱ ꓥ ꓟꓲ ꓠꓴ ꓪꓽ ꓠꓲꓹ ꓟ ꓕꓽ ꓙꓽ ꓫꓸ꓿ ꓥꓪ ꓟꓴꓽ ꓗꓪ ꓓꓯ ꓬꓰ ꓥ ꓟꓲ ꓐꓹ ꓐ ꓔꓬ ꓗꓪ ꓙꓰ ꓥ ꓟꓲ ꓥꓪ ꓠꓲ ꓠꓴ ꓪꓽ ꓔꓯ ꓢꓲꓽ ꓫꓬ ꓟ ꓞꓲ ꓩꓴ ꓡ ꓥꓳ꓿ ꓠꓴ ꓪꓽ ꓠꓬ ꓪꓽ ꓠꓬꓲˍ ꓟ ꓢꓲꓽ ꓫꓬ ꓟ ꓟꓽ ꓟꓶ ꓔ ꓑꓳꓸ ꓮꓽ ꓗꓪ ꓡꓰ ꓕꓽ ꓙꓰ ꓟꓽ ꓪꓴꓸ ꓠꓬ ꓐꓯ ꓢꓲ ꓠꓲ ꓕꓱ ꓡꓱ ꓟꓸ ꓦ ꓓꓴ ꓟ ꓥ ꓪ꓿ ꓬꓰ-ꓢꓴ ꓟꓴꓽ ꓗꓪ ꓓꓯ ꓗꓸ ꓠꓯꓸ 10 ꓠꓬꓲ ꓕꓯ ꓬꓴ-ꓓ ꓡ ꓞꓳ ꓑꓮꓲ 50 ꓠꓬꓲ ꓑꓮꓲ ꓗꓪ ꓢꓲꓽ ꓫꓬ ꓟ ꓠꓬ ꓝꓲ ꓓꓴ ꓐꓴ ꓔꓯ ꓢꓲ ꓗꓪ ꓬꓯꓼ ꓡꓳ꓿ ꓢꓲꓽ ꓫꓬ ꓟ ꓕꓱ ꓟ ꓠꓬ ꓣꓳ ꓔꓯ ꓠꓲꓹ ꓟ ꓗꓴꓸ ꓖꓶ ꓢꓴ ꓪꓴ-ꓢ ꓐꓯˍ ꓟ ꓠꓬ ꓡꓲ ꓢꓴ ꓥꓳꓽ ꓗꓪ ꓠꓬ ꓮꓽ ꓘꓶꓸ ꓐꓯ ꓬꓯꓼ ꓥ꓿ ꓪꓴꓽ ꓐꓯˍ ꓟ ꓠꓬ ꓪꓴꓽ ꓓꓰ ꓡꓰˍ ꓟ ꓥꓳ꓿ ꓢ ꓐꓯˍ ꓟ ꓠꓬ ꓢ ꓟꓽ ꓥ ꓫꓵꓽ꓿ ꓢ ꓐꓴ ꓟ ꓢ ꓐꓴ ꓚꓲ ꓤ ꓟ ꓕꓲ ꓚꓱꓹ ꓪꓴꓽ ꓩꓴ ꓡ ꓕꓽ ꓠꓽ ꓠꓲ ꓕꓲ ꓚꓱꓹ ꓡꓰ ꓥꓳ꓿ ꓖꓳ ꓡꓱ ꓥ ꓟꓲ ꓬꓲ ꓐꓴ ꓟ ꓕꓱ ꓡꓱ ꓒꓯꓽ ꓩꓴ ꓠꓬꓲ ꓕꓽ ꓠꓽ ꓠꓲ ꓐꓹ ꓐ ꓮ ꓐꓲ ꓢꓲꓽ ꓫꓬ ꓟ ꓦ ꓕꓱ ꓡꓱ ꓡꓻ ꓫꓵꓽ ꓥ ꓪ꓿ ꓕꓱ ꓡꓱ ꓗꓷ ꓡ ꓕꓯ ꓪꓴ-ꓢ ꓐꓯˍ ꓟ ꓕꓱ ꓟ ꓠꓽ ꓬꓲ ꓒꓬꓱꓽ ꓔꓯ ꓔꓯꓺ ꓢꓲ ꓞꓳ ꓤ ꓚꓰꓼ ꓔ ꓟ ꓑꓶꓸ ꓓꓴ ꓞꓳ ꓤ ꓐꓰ ꓮ ꓕꓯ ꓥ ꓟꓲ ꓪꓴ-ꓢ ꓠꓬ ꓔꓬ ꓡꓳ꓿ ꓮꓸ ꓫꓵ ꓪꓴꓸ ꓠꓬꓲ ꓢꓷꓸ ꓪ ꓓ ꓬꓲ ꓚꓰ ꓬꓲ ꓪꓴꓸ ꓟ ꓦꓬꓼ ꓠꓬꓲ ꓠꓯꓸꓼ ꓗꓪ ꓠꓬ ꓪꓴ-ꓢ ꓠꓬ ꓮꓸ ꓓꓯꓽ ꓐꓰ ꓲ ꓪꓽ ꓠꓯꓸꓼ ꓗꓪ ꓬꓲ ꓪꓽ ꓐꓰ ꓕꓲ ꓪꓺꓼ ꓔꓬ ꓡꓳ꓿ ꓪꓴ-ꓢ ꓠꓬ ꓗꓹ ꓡ ꓢꓲ ꓫꓸ ꓕꓱ ꓙ ꓡꓯꓽ ꓘꓳ ꓠꓬꓲ ꓮꓽ ꓘꓶꓻ ꓬꓰ ꓔꓬ ꓡꓳ꓿ ꓗꓸ ꓠꓯꓸ ꓟ ꓦꓬꓼ ꓠꓬꓲ ꓗꓪ ꓞꓳ ꓤ ꓝꓴꓲ ꓙꓳ ꓡꓰ ꓕꓯ ꓟꓷꓽ ꓠꓷꓹ ꓝꓸ ꓢꓴ ꓔꓯ ꓝꓲ ꓢꓲ ꓠꓲ ꓪꓴ-ꓢ ꓫꓸ ꓕꓱˍ ꓡꓳ꓿ ꓠꓴ ꓕꓱ ꓡꓱ ꓬꓰ ꓟꓽ ꓜꓳ꓾ ꓕꓱ ꓡꓱ ꓬꓰ ꓠ ꓗꓹ꓾ ꓖꓳ ꓡꓱ ꓬꓰ ꓠ ꓗꓹ ꓐꓯˍ ꓟ ꓪꓴ-ꓢ ꓕꓱ ꓡꓱ ꓐꓯˍ ꓡꓳ꓿ ꓖꓳ ꓪꓴ-ꓢ ꓖꓳ ꓟ ꓑ ꓕꓲ ꓗꓪ ꓥꓳ ꓐꓯ ꓠꓬ ꓬꓰ-ꓢꓴ ꓠꓬ ꓣꓳ ꓐꓱ ꓪꓴ-ꓢ ꓗꓴꓷꓼ ꓗꓪ ꓮ ꓡꓲ ꓢꓲ ꓓꓵꓽ ꓓꓻ ꓟ ꓢꓲꓽ ꓫꓬ ꓕꓳ ꓶꓼ ꓓꓳ ꓫꓱꓹ ꓓꓳ ꓕꓱ ꓟ ꓠꓬ ꓢ ꓘꓳꓼ ꓟꓽ ꓞꓲ ꓞꓲ ꓣꓳ ꓔꓯ ꓟꓸ ꓖꓶ ꓔꓲ ꓟ ꓥꓳ꓿ ꓪꓴꓸ ꓕꓽ ꓠꓬ ꓬꓰ-ꓢꓴ ꓕꓲ ꓧꓪꓹ ꓞꓳ ꓤ ꓗꓳ ꓡꓳ ꓗꓪ ꓔꓬ ꓡ꓿ ꓬꓰ-ꓢꓴ ꓕꓲ ꓧꓪꓹ ꓟꓴꓽ ꓗꓪ ꓓꓯ ꓗꓸ ꓠꓯꓸ ꓠꓬ ꓬꓲ ꓢꓲꓽ ꓫꓬ ꓟ ꓕꓲ ꓧꓪꓹ ꓠꓬꓲꓸ ꓟꓲ ꓘꓴ ꓜꓲ ꓞꓳ ꓦꓬꓼ ꓠꓬꓲ ꓠꓯꓸꓼ ꓗꓪ ꓕꓱ ꓡꓱ ꓔꓬ ꓟ ꓥ ꓪ꓿ ꓢꓲꓽ ꓫꓬ ꓟ ꓠꓬ ꓬꓲ ꓑꓲꓹ ꓣꓳ ꓟꓽ ꓟꓳꓻ ꓥ ꓟꓲ ꓣꓳ ꓠꓯꓸꓼ ꓗꓪ ꓓꓵꓽ ꓙ ꓛꓲ ꓡ ꓝꓲˍ ꓟ ꓬꓲꓼ ꓠꓬꓲꓸ ꓖꓶˍ ꓟ ꓕꓱ ꓡꓱ ꓔ ꓟ ꓥ ꓪ꓿ ꓖꓳ ꓡꓱ ꓥ ꓟ ꓑꓶꓸ ꓓꓴ ꓢꓲꓽ ꓫꓬ ꓢꓴ ꓠꓯꓸꓼ ꓗꓪ ꓬꓲ ꓘꓴꓽ ꓠꓯꓸꓼ ꓗꓪ ꓟ-ꓡꓲ ꓬꓲ ꓘꓴꓽ ꓠꓯꓸꓼ ꓗꓪ ꓬꓰ-ꓢꓴ ꓙꓳ ꓡ ꓟ ꓐꓰ ꓕꓲ ꓡꓰ ꓠꓬꓲꓸ ꓟꓲ ꓠꓴˍ ꓐꓰ ꓥꓪ ꓠꓯꓸꓼ ꓗꓪ ꓥ ꓟꓲ ꓪꓴ-ꓢ ꓬꓲ ꓢꓲꓽ ꓫꓬ ꓟ ꓠꓴ ꓠꓯꓸꓼ ꓗꓪ ꓔꓬ ꓗꓸ ꓛꓲ ꓥ꓿ ꓟꓽ ꓢꓲꓽ ꓫꓬ ꓠꓬꓲ ꓠꓲꓹ ꓒꓳꓹ ꓠꓲꓹ ꓙꓬ ꓗꓽ ꓠꓬꓲ ꓔ ꓕꓽ ꓠꓽ ꓬꓲ ꓔꓬ ꓠꓲꓹ ꓟꓽ ꓫꓵ꓿ ꓠꓲꓹ ꓟ ꓙꓱꓽ ꓗꓪ ꓥ ꓟꓲ ꓥꓳ꓿ ꓔꓬ ꓠꓲꓹ ꓟꓽ ꓫꓵ ꓡ ꓕꓽ ꓓꓳ ꓡ ꓓꓳ ꓡ ꓔ ꓓꓴ ꓟ ꓥꓳ꓿ ꓬꓰ-ꓢꓴ ꓡꓰ ꓔꓯ ꓥꓳꓽ ꓕꓲ ꓟ ꓐꓯ ꓥ ꓟꓽ ꓫꓵ ꓠꓲꓽ ꓠꓬ ꓡ ꓞꓳ ꓗꓳ ꓓꓱꓽ ꓗꓪ ꓐꓰ ꓓꓳ ꓬꓰ ꓗꓸ ꓠꓯꓸ ꓬꓲ ꓐꓽ ꓢ ꓙꓰ ꓥ ꓟꓲ ꓗꓸ ꓠꓯꓸ ꓕꓱ ꓡꓱ ꓔꓲ ꓔꓱꓹ ꓠꓬꓲ ꓔꓬ ꓢꓯꓼ ꓙꓳ꓿ ꓦꓲ ꓘꓪ ꓓꓵꓽ ꓓꓻ ꓟꓽ ꓓ ꓐꓯ ꓠꓴ ꓟ ꓪꓴꓸ ꓡꓰ ꓗꓹ ꓟ ꓑꓶꓸ ꓓꓴ ꓠꓬꓲꓸ ꓟꓲ ꓣꓳ ꓥ ꓟꓲ ꓠꓲꓹ ꓒꓳꓹ ꓠꓲꓹ ꓙꓬ ꓟ ꓪꓴ-ꓢ ꓟꓽ ꓠꓲꓹ ꓒꓴˍ ꓟ ꓬꓰ ꓕꓽ ꓢꓲꓽ ꓫꓬ ꓟ ꓠꓬ ꓓꓳ ꓡ꓾ ꓟꓽ ꓫꓬ ꓟ ꓠꓬ ꓓꓵꓽ ꓡ꓿ ꓮꓽ ꓠꓱ ꓢꓳ-ꓡꓳ ꓔꓯ ꓥ ꓟꓲ ꓪꓴ-ꓢ ꓦ ꓓꓳ ꓬꓰ ꓕꓯ ꓠꓲꓽ ꓦ ꓓꓵꓽ ꓡ꓿ ꓖꓳ ꓡꓱ ꓣꓳ ꓔꓯˍ ꓟꓲ ꓕꓱ ꓡꓱ ꓗꓷ ꓡ ꓗꓴ ꓥ꓿ ꓖꓳ ꓡꓱ ꓠꓬꓲ ꓣꓳ ꓠꓬ ꓮ ꓕꓯꓽ ꓟꓲ ꓢꓲꓽ ꓫꓬ ꓟ ꓠꓯꓸꓼ ꓗꓪ ꓞꓳ ꓙꓳ ꓔꓬ ꓓꓴ ꓬꓰ ꓡꓯ ꓐꓰ ꓡꓲ ꓘꓶꓽ ꓕꓲ ꓗꓪ ꓥ꓿ ꓬꓲ ꓟꓶꓽ ꓕꓲ ꓘꓶꓽ ꓢꓲꓽ ꓫꓬ ꓢꓴ ꓟꓶˍ ꓟ ꓥꓪꓽ ꓟ ꓕꓲ ꓟ ꓠꓬ ꓬꓳ-ꓦ ꓕꓳ ꓶ 1 ꓕꓱ 47 ꓝꓲꓸ ꓗꓪ ꓠ-ꓕ-ꓠꓲ ꓡ ꓟ ꓔꓯ ꓬꓰ-ꓢꓴ ꓟꓳꓻ ꓗꓷ ꓠꓬ ꓬꓲ ꓔꓯ ꓖꓴ ꓢꓲ ꓠꓬꓲ ꓠꓹ ꓖꓳꓼ ꓠꓲꓹ ꓟꓽ ꓙꓳˍ ꓟ ꓬꓲ-ꓢꓷ-ꓡꓰ ꓡ ꓞꓳ ꓚꓵ ꓕꓲ ꓣꓳ ꓐꓯˍ ꓡꓳ꓿ ꓬꓰ-ꓢꓴ ꓔꓬ ꓗꓪ ꓛꓳꓽ ꓒꓯꓹ 12 ꓣꓳ ꓙꓳˍ ꓡꓳ꓿ ꓮ ꓡꓲ ꓕꓲ ꓣꓳ ꓔꓯ ꓥ ꓟꓲ ꓖꓳꓼ ꓠꓲꓹ ꓟꓽ ꓙꓳˍ ꓟ ꓬꓲ-ꓢꓷ-ꓡꓰ ꓡ ꓞꓳ ꓚꓵ ꓐꓰ ꓟꓽ ꓐꓯ ꓠꓬꓲ꓿ ꓖꓳ ꓡꓱ ꓥ ꓟꓲ ꓠ-ꓕ-ꓠꓲ ꓬꓰ-ꓢꓴ ꓔꓯ ꓪ ꓡ ꓕꓯ ꓓꓳꓹ ꓟꓴˍ ꓟ ꓟꓶˍ ꓥ꓿ ꓮꓸ ꓫꓵ ꓪꓴꓸ ꓠꓬꓲ ꓥ ꓡ ꓔꓱꓹ ꓜꓳꓽˍ ꓟ ꓪꓴꓸ ꓠꓬꓲ꓾ ꓙꓵꓻ ꓫꓬꓽˍ ꓟ ꓪꓴꓸ ꓠꓬꓲ꓾ ꓢꓲꓽ ꓫꓬˍ ꓟ ꓪꓴꓸ ꓠꓬꓲ꓾ ꓬꓲ ꓖꓳꓼ ꓬꓲ ꓧꓶ ꓮꓸ ꓫꓵˍ ꓟꓲ ꓟꓽ ꓙꓳ꓿ ꓮ ꓡꓲ ꓥ ꓐꓯ ꓠꓬ ꓖꓳ ꓡꓱ ꓟ-ꓕꓲ ꓕꓳ ꓶ 5 ꓕꓱ 37 ꓝꓲꓸ ꓗꓪ ꓬꓰ-ꓢꓴ ꓡꓰ ꓕꓱ ꓡꓱ ꓟꓸ ꓔꓴ ꓪ꓿ ꓠꓴ ꓪꓽ ꓠꓬ ꓥ ꓠꓬ ꓥ ꓡꓳ꓾ ꓟꓽ ꓥ ꓠꓬ ꓟꓽ ꓥ ꓐꓯ꓿ ꓖꓳ ꓟ ꓔꓯ ꓢꓲ ꓕꓲ ꓘꓶꓻ ꓡꓰ ꓕꓽ ꓐꓯ꓿ ꓖꓳ ꓟ ꓔꓯ ꓢꓲ ꓒꓴꓽ ꓠꓲ ꓙꓶꓻ ꓢꓲ ꓙꓶꓻ ꓠꓲ ꓒꓴꓽ ꓢꓲ ꓒꓴꓽ ꓠꓲ ꓕꓱˍ ꓥꓳ ꓐꓯ ꓠꓬ ꓥꓶˍ ꓟ ꓖꓳ ꓕꓲ ꓣꓳ ꓔꓯ ꓐꓰ ꓡꓻ ꓟ ꓥ ꓡꓳ꓿ ꓙꓳ ꓥꓶˍ ꓟ ꓐꓯˍ ꓟ ꓠꓬ ꓢ-ꓓꓯ ꓔꓯ ꓐꓰ ꓡꓻ ꓟ ꓥ ꓡꓳ꓿ ꓕꓲ ꓧꓪꓹ ꓕꓲ ꓧꓪꓹ ꓣꓳ ꓞꓳ ꓤ ꓕꓱ ꓡꓱ ꓔ ꓥ꓿ ꓣꓳ ꓠꓬ ꓠꓬ ꓢꓶꓽ ꓟ ꓕꓲ ꓫꓵꓽ ꓟꓳꓻ ꓔ ꓠꓽ ꓠꓲ ꓳ ꓣꓳ ꓟ ꓪꓴꓸ ꓡꓰ ꓥ ꓛꓲ ꓶˍ ꓥ ꓐꓯ ꓓꓴ ꓟ ꓓꓵꓽ ꓙ ꓗꓹ ꓠꓬ ꓮ ꓠ ꓠꓴ ꓪꓽ ꓙꓳ ꓳ ꓣꓳ ꓟ ꓪꓴꓸ ꓡꓰ ꓥ ꓛꓲ ꓶˍ ꓟ ꓐꓯ꓿ ꓳ ꓖꓪ ꓕꓲ ꓖꓪ ꓚꓴ ꓒꓴꓽ ꓠꓬ ꓳ ꓣꓳ ꓟ ꓪꓴꓸ ꓡꓰ ꓙꓳ ꓐꓯ ꓗꓹ ꓖꓶ ꓪ꓿ ꓖꓳ ꓡꓱ ꓠꓽ ꓕꓲ ꓚ ꓠꓽ ꓕꓲ ꓚ ꓒꓴꓽ ꓡꓯꓽ ꓘꓳ ꓒꓴꓽ ꓡꓯꓽ ꓘꓳ ꓣꓳ ꓟꓴꓽ ꓗꓪ ꓟꓴ ꓛꓲ ꓒꓴꓽ ꓩꓴ ꓡ ꓪꓳ ꓫꓵꓽ ꓞꓳ ꓤ ꓫꓱꓽ ꓠꓯꓸꓼ ꓗꓪ ꓕꓲ ꓙꓳ꓿ ꓖꓳ ꓡꓱ ꓥ ꓟꓲ ꓬꓰ-ꓢꓴ ꓠꓲ ꓐꓯˍ ꓟ ꓠꓽ ꓥ ꓠꓬ ꓥ ꓡꓳ ꓟꓽ ꓥ ꓠꓬ ꓟꓽ ꓥ꓿ ꓪꓴꓸ ꓡꓯꓼ ꓓꓰ ꓐꓯ ꓟꓽ ꓥ꓿ ꓪꓴꓸ ꓟ ꓓꓯꓽ ꓢ ꓐꓯ ꓓꓽ ꓠꓽ ꓢ-ꓓꓯ ꓗꓪ ꓐꓰ ꓡꓻ ꓪꓳ ꓫꓵꓽ ꓥ ꓐꓯˍ ꓟ ꓕꓱ ꓡꓱ ꓐꓯ ꓐꓷ꓿ ꓠ-ꓕ-ꓠꓲ ꓠꓲꓹ ꓟ ꓠꓯꓸꓼ ꓗꓪ ꓠꓽ ꓠꓲ ꓪꓴꓸ ꓡꓰ ꓟꓽ ꓙꓳ꓿ ꓠꓲꓹ ꓔꓱꓹ ꓠꓲꓹ ꓓꓰˍ ꓟ ꓬꓲ ꓖꓳꓼ ꓬꓲ ꓧꓶꓸ ꓟꓽ ꓙꓳˍ ꓟ ꓠꓲꓹ ꓟ ꓕꓱ ꓡꓱ ꓙꓳˍ ꓐꓷ꓿ ꓖꓳ ꓕꓯ ꓠꓬ ꓢꓲ ꓒꓽ ꓬꓰ-ꓢꓴ ꓡꓰ ꓓꓳꓹ ꓟꓴˍ ꓟ ꓟꓶˍ꓾ ꓟꓬꓱ ꓓꓳꓽ ꓖꓶˍ ꓟ ꓟꓶˍ꓿ ꓕꓲ ꓧꓪꓹ ꓕꓲ ꓧꓪꓹ ꓓꓵꓽ ꓙˍ ꓕꓽ ꓟꓴꓽ ꓗꓪ ꓟꓲ ꓠꓯ ꓚꓰꓼ ꓢꓴ ꓪꓴ-ꓢ ꓕꓱ ꓠꓬ ꓪꓽ ꓠꓬꓲ ꓢꓴ ꓦꓵꓻ ꓡ ꓠꓬꓲ ꓟꓽ ꓙꓳ꓾ ꓡꓳꓹ ꓬꓲꓼ ꓠꓬꓲ ꓟꓽ ꓙꓳ ꓢꓴ ꓟꓴꓽ ꓗꓪ ꓟꓲ ꓠꓯ ꓕꓱ ꓪꓴꓻ ꓟ ꓔꓯ ꓛꓳꓽ ꓠꓬꓲˍ ꓡꓰ ꓚꓰꓼ ꓢꓴ ꓪꓴ-ꓢ ꓠꓲ ꓡꓯꓼ ꓗꓪ ꓓꓶꓽ ꓢꓲ ꓠꓲ ꓓꓻ ꓥ ꓓꓻ ꓥ ꓓꓻ ꓥ ꓐꓯ ꓡ ꓟꓲ ꓓꓳꓽ ꓖꓶ ꓡ ꓕꓽ ꓠꓽ ꓗꓹ ꓛꓲˍ ꓟ ꓠꓽ ꓠꓬꓲ ꓛꓲ ꓗꓹ ꓛꓲ ꓡ ꓠꓲꓹ ꓟꓽ ꓢꓷ꓿ ꓪꓴ-ꓢ ꓠꓲ ꓓꓳꓹ ꓟꓴ ꓡ ꓕꓽ ꓠꓽ ꓠꓴ ꓮ ꓟꓶ ꓢꓷꓸ ꓠꓲꓹ ꓢꓳ ꓢꓴ ꓟꓶꓽ ꓦ ꓐꓲ ꓕꓲ ꓡꓯꓼ ꓢꓳ ꓢꓴ ꓬꓴ-ꓠꓲ-ꓪ-ꓢꓲ-ꓔꓲ ꓢꓳ ꓢꓴ ꓕꓲ ꓜꓴꓻ ꓟ ꓔꓯ ꓠꓴ ꓓꓵꓽ ꓙ ꓠꓬꓲ ꓠꓽ ꓦꓴ ꓟ ꓗꓷ ꓗꓷ ꓦꓴ ꓡ ꓕꓽ ꓠꓽ ꓠꓲꓹ ꓢꓲꓽ ꓢꓴ ꓟꓽ ꓙꓳˍ ꓟ ꓥ꓿ ꓮ ꓠꓽ ꓕꓲ ꓠꓬꓽ ꓫꓸ ꓙꓵ ꓠ ꓢꓯꓼ ꓕꓵꓼ ꓦ ꓠꓴ ꓟ ꓠꓬꓲꓸ ꓟꓬꓽ ꓪꓽ ꓡꓰ ꓟꓯꓼ ꓢꓲ ꓠꓲ ꓬꓲ ꓙꓱꓽ ꓓꓱꓽ ꓔ ꓗꓹ ꓢꓴ ꓟ ꓦꓬꓼ ꓟꓽ ꓦꓬꓼ ꓖꓪ ꓬꓲ ꓫꓵꓹ ꓪꓴꓽ ꓓ ꓙꓵꓽ ꓦꓰꓼ ꓢꓲ ꓠꓲ ꓬꓲ ꓙꓱꓽ ꓓꓱꓽ ꓔ ꓡ ꓮ ꓠꓬꓲ ꓗꓹ ꓛꓲ ꓥ꓿ ꓣꓳ ꓕꓲ ꓜꓴꓻ ꓟ ꓪꓴꓸ ꓡꓰ ꓔꓱꓹ ꓜꓳꓽ ꓢꓴ ꓔꓱꓹ ꓔꓱꓹ ꓬꓲ ꓢꓲ ꓠ ꓕ ꓠꓲꓹ ꓡꓰ ꓐꓰ ꓬꓲ ꓖꓳ ꓬꓲ ꓧꓶꓸ ꓟꓽ ꓙꓳ ꓔ ꓥꓳ ꓐꓯ ꓠꓽ ꓟꓴꓽ ꓗꓪ ꓝꓲ ꓓꓴ ꓥ ꓟꓲ ꓣꓳ ꓑ ꓔꓬ ꓬꓲ ꓢꓲ ꓠꓲ ꓖꓪ ꓡꓳꓸ ꓠꓹ ꓓꓱꓽ ꓢꓴ ꓟ ꓦꓬꓼ ꓟꓽ ꓦꓬꓼ ꓔꓲ ꓝꓮꓲ ꓡ ꓡꓰ ꓟꓽ ꓢꓷ꓿ ꓮ ꓠꓽ ꓠꓴ ꓠꓽ ꓟꓲ ꓠꓯ ꓗꓪ ꓔꓬ ꓖꓶ ꓠꓲ ꓥ ꓐꓷ ꓥ ꓖꓶ ꓠꓴ ꓛꓳꓽ ꓒꓯꓹ ꓬꓰ ꓠꓲ ꓠꓴ ꓑ ꓔꓬ ꓦꓰꓼ ꓝꓲ ꓡꓯ ꓮ ꓡꓯ ꓠꓴ ꓡ ꓦꓴ ꓟ ꓥ ꓔꓯ ꓕꓲ ꓧꓪꓸ ꓥꓳ ꓡꓯ ꓠꓬ ꓥ ꓖꓶ ꓕꓲ ꓘꓰꓹ ꓘꓰꓹ ꓥꓳ ꓢꓲ ꓠꓴ ꓑ ꓔꓬ ꓦꓰꓼ ꓠꓲ ꓐꓯ ꓓꓴ ꓟ ꓗꓹ ꓛꓲ ꓟ ꓐꓯ ꓖꓴ ꓟ ꓓ꓿ ꓠꓬꓲꓸ ꓟꓲ ꓟꓸ ꓟꓲ ꓢꓳ ꓓꓳ ꓡꓰ ꓢꓴ ꓡꓲ ꓘꓳꓼ ꓢꓳ ꓓꓳ ꓡꓰ ꓢꓴ ꓡꓰ ꓠꓲ ꓠꓽ ꓦꓴ ꓟ ꓦꓴ ꓪ ꓡ ꓕꓽ ꓠꓽ ꓮꓽ ꓐꓽ ꓟ ꓡꓰ ꓗꓹ ꓛꓲ ꓕꓲ ꓠꓵ ꓢꓴ ꓡꓰ ꓗꓹ ꓛꓲ꓿ ꓠꓬꓲꓸ ꓟꓲ ꓣꓳ ꓤꓰ ꓜꓴ ꓪꓴ-ꓢ ꓡꓰ ꓓꓳꓹ ꓟꓴ ꓡ ꓕꓽ ꓓꓳꓹ ꓟꓴ ꓢꓲ ꓟꓲ ꓠꓯ ꓗꓪ ꓔꓱꓹ ꓜꓳꓽ ꓢꓲ ꓠꓽ ꓕ ꓠꓯꓼ ꓐꓰ ꓠꓽ ꓕ ꓠꓲꓹ ꓡꓰ ꓐꓰ ꓗꓷ ꓡ ꓕꓽ ꓢꓲ ꓒꓽ ꓠꓲ ꓛꓵꓽ ꓔꓴ ꓩꓴ ꓡꓳ꓿ ꓓꓳꓹ ꓟꓴ ꓡꓳ꓿ ꓮꓽ ꓠꓽ ꓬꓲ-ꓢꓷ-ꓡꓰ ꓡ ꓞꓳ ꓗꓳꓸ ꓡꓳ ꓗꓪ ꓬꓲ ꓡꓰ ꓐꓰ ꓗꓹ ꓫꓵꓽ ꓠꓽ ꓟꓽ ꓙꓳˍ ꓟ ꓐꓯ ꓗꓪ ꓛꓲ ꓕꓱ ꓡꓱ ꓐꓯ ꓡ ꓕꓽ ꓬꓲ ꓠꓲꓹ ꓟ ꓗꓪ ꓮ ꓠꓬꓲ ꓗꓹ ꓛꓲ ꓠꓬꓲꓸ ꓟꓲ ꓣꓳ ꓔꓯ ꓓꓳꓹ ꓟꓴˍ ꓟ ꓠꓬ ꓟꓴꓽ ꓗꓪ ꓕꓯꓽ ꓢꓲ ꓗꓪ ꓟꓴꓽ ꓗꓪ ꓝꓲ ꓓꓴ ꓐꓴ ꓫꓬꓹ ꓫꓬꓹ ꓟꓶꓽ ꓟꓶ ꓟ ꓮꓽ ꓠꓱ ꓗꓪ ꓟ ꓮꓸ ꓓꓯꓽ ꓞꓲ ꓤ ꓡꓯꓹ ꓤ ꓐꓴ ꓮꓽ ꓙꓵ ꓟ ꓟꓲꓽ ꓙꓬ ꓗꓪ ꓓꓻ ꓥ ꓐꓯ ꓢꓲ ꓪꓴ-ꓢ ꓡꓰ ꓡꓯꓽ ꓗꓪ ꓕꓲ ꓕꓷꓹ ꓓꓶꓽ ꓡ ꓕꓽ ꓠꓽ ꓮ ꓠꓽ ꓪꓴꓸ ꓕꓲ ꓑꓹ ꓗꓹ ꓛꓲ ꓫꓵꓽ ꓠꓽ ꓗꓹ ꓛꓲ ꓠꓬꓲ ꓜꓲ ꓠꓬ ꓡꓲ ꓗ ꓡ ꓟꓽ ꓢꓷ ꓐꓯ ꓡꓰ ꓐꓯ ꓟꓽ ꓠ ꓫꓸ ꓪꓴꓻ ꓡꓰ ꓕꓱ ꓟꓽ ꓠ ꓪꓴꓸ ꓘꓴ ꓟꓽ ꓗꓪ ꓪꓴꓸ ꓡꓰ ꓥ ꓪ꓿ ꓖꓳ ꓡꓱ ꓥ ꓟ ꓑꓶꓸ ꓓꓴ ꓢꓲꓽ ꓫꓬ ꓢꓴ ꓟꓶˍ ꓟ ꓔꓱꓹ ꓜꓳꓽ ꓢꓴ ꓟꓶˍ ꓟ ꓪꓴ-ꓢ ꓤ ꓠꓱ ꓐꓴ ꓟꓶˍ ꓟ ꓪꓴ-ꓢ ꓕꓳ ꓶ ꓗꓪ ꓙꓳˍ ꓟ ꓡꓳ ꓚꓬ ꓚ ꓛꓳ ꓫꓱꓽ ꓔꓬ ꓢꓴ ꓟꓶˍ ꓟ ꓠꓬ ꓕꓲ ꓐꓯ ꓟꓴ ꓗꓪ ꓐꓰ ꓡꓲꓹ ꓙ ꓥꓳ꓿ ꓠꓬꓲ ꓬꓰ-ꓢꓴˍ ꓐꓰ ꓕꓲ ꓪꓺꓼ ꓡꓯ ꓖꓳ ꓗꓪ ꓔꓯꓹ ꓟ ꓡꓰ ꓐꓰ ꓣꓳ ꓔꓯ ꓔꓯꓹ ꓖꓶ ꓡ ꓥꓳ꓿ ꓢ ꓬꓰ-ꓢꓴˍ ꓐꓰ ꓬꓰ-ꓢꓴ ꓠꓬ ꓣꓳˍ ꓐꓰ ꓕꓲ ꓛꓳꓺ ꓟꓲꓽ ꓔ ꓣꓴ ꓠꓲꓹ ꓫꓸ ꓡꓳ꓿ ꓢꓲꓽ ꓫꓬ ꓙꓲ ꓫꓬ ꓢꓴ ꓠꓯꓸꓼ ꓗꓪ ꓬꓰ-ꓢꓴˍ ꓟꓲ ꓣꓳ ꓔꓯ ꓕꓲ ꓛꓳꓺ ꓟꓲꓽ ꓣꓴ ꓠ ꓟꓲꓽ ꓣꓴ ꓡ ꓥꓳ ꓐꓯ ꓓꓴ ꓟ꓿ ꓔ ꓕꓯ ꓠꓬ ꓔꓱꓹ ꓜꓳꓽ ꓢꓴ ꓢꓲꓽ ꓫꓬ ꓟ ꓤ ꓟꓶ ꓡꓯꓸ ꓚꓵ ꓗꓳꓸ ꓓꓱꓽ ꓗꓪ ꓬꓰ-ꓢꓴ ꓔꓬ ꓡ ꓟ ꓡꓰ ꓐꓰ ꓬꓰ-ꓢꓴ ꓠꓬ ꓣꓳˍ ꓐꓰ ꓮ ꓕꓯˍ ꓟꓲ ꓔꓬ ꓓꓴ ꓥ꓿ ꓖꓳ ꓡꓱ ꓠꓬꓲ ꓣꓳ ꓪꓴ-ꓢ ꓦ ꓡꓱˍ ꓟ ꓪꓴ-ꓢ ꓐꓯ ꓘꓶ ꓛꓳˍ ꓟ ꓔꓱꓹ ꓜꓳꓽ ꓢꓴ ꓬꓰˍ ꓟ ꓪꓴ-ꓢ ꓠꓲꓹ ꓡꓶꓽ ꓗꓪ ꓙꓳˍ ꓟ ꓡꓰ ꓐꓰ ꓪꓴ-ꓢ ꓕꓳ ꓶ ꓗꓪ ꓙꓳˍ ꓟ ꓡꓰ ꓐꓰ ꓒꓵꓽ ꓛꓳ ꓬꓰ ꓙꓰˍ ꓟ ꓠꓽ ꓒꓵꓽ ꓓꓰˍ ꓟ ꓕꓯꓽ ꓢꓲ ꓒꓵꓽ ꓓꓰꓳ ꓫꓵꓽ ꓥ꓿ ꓮ ꓡꓲꓳ ꓐꓯ ꓠꓬ ꓪꓴ-ꓢ ꓐꓰ ꓕꓱ ꓡꓱ ꓕꓲ ꓟ ꓒꓬꓱꓼ ꓡ ꓚꓱꓹ ꓥ ꓟ ꓑꓶꓸ ꓓꓴ ꓮꓸ ꓓꓲꓽ ꓠꓲꓹ ꓗꓪ ꓫꓵ ꓓꓴ ꓥ ꓠꓬꓲ ꓮ ꓠꓬꓲ ꓪꓴꓽ ꓧꓶˍ ꓥ ꓟꓲ ꓠꓴ ꓪꓽ ꓥ ꓟꓲ ꓕꓱ ꓡꓱ ꓓꓵꓽ ꓙꓽ ꓢꓲ ꓓꓰ ꓪꓴ-ꓢ ꓐꓯ ꓘꓶ ꓠ ꓠꓹ ꓠꓹ ꓟ ꓕꓱ ꓡꓱ ꓡ ꓥꓳ꓿ ꓖꓳ ꓡꓱ ꓠꓬꓲ ꓣꓳ ꓪꓴ-ꓢ ꓐꓯ ꓘꓶ ꓑ ꓙꓽ ꓟꓶˍ ꓕꓯ ꓬꓲ ꓜꓲꓼ ꓐꓰ ꓚꓵ ꓔ ꓢꓲ ꓠꓲ ꓣꓳ ꓖꓶ ꓛꓳ ꓣꓳ ꓤ ꓣꓳ ꓠꓱ ꓔꓯ ꓖꓶ ꓟꓸ ꓖꓶ꓾ ꓣꓳ ꓒ ꓕꓲ ꓠꓬꓲ ꓤ ꓠꓬꓲ ꓟ ꓛꓳꓽ ꓒꓯꓹ ꓛꓳꓽ ꓤ ꓔꓯ ꓖꓶ ꓟꓸ ꓖꓶ꓾ ꓣꓳ ꓟꓽ ꓛꓳ ꓕꓯ ꓕꓽ ꓟꓸ ꓗꓹ꓿ ꓮ ꓡꓲ ꓠꓴ ꓡꓲ ꓗꓷ ꓕꓱ ꓡꓱ ꓔꓯ ꓫꓬꓹ ꓔꓲ ꓢꓴ ꓡ ꓡ ꓢꓲ ꓥꓳ꓿ ꓠꓴ ꓔꓯ ꓟꓽ ꓐꓯ ꓡ ꓥ ꓟꓲ ꓠꓲꓽ ꓟ ꓠꓯꓸꓼ ꓗꓪ ꓬꓲ ꓠꓽ ꓬꓲ ꓠꓽ ꓙꓲ ꓙꓲ ꓛꓳ ꓗꓴꓸ ꓔ ꓛꓲ ꓠꓲ ꓣꓳ ꓔꓯ ꓕꓱ ꓡꓱ ꓟꓸ ꓗꓴꓸ ꓢꓲ ꓐꓷ ꓟꓴ ꓐꓯ ꓠꓲ ꓮꓽ ꓔꓳ ꓟꓸ ꓡꓰ ꓟꓲ ꓢꓲ ꓪꓴꓸ ꓡꓰ ꓔ ꓕꓽ ꓣꓳ ꓐꓯ ꓘꓶꓽ ꓟ ꓠꓬ ꓮ ꓑ ꓟ ꓗꓪ ꓜꓲꓽ ꓘꓪ ꓪꓴꓽ ꓠꓲ ꓓꓶꓽ ꓠꓬꓹ ꓥ ꓟꓲ ꓮ ꓡꓲ ꓓꓶꓽ ꓶ ꓕꓲ ꓘꓰꓸ ꓠꓲ ꓟꓽ ꓘꓰꓸ ꓡ ꓪ ꓡꓰ ꓐꓰ ꓣꓳ ꓐꓯ ꓘꓶꓽ ꓟ ꓟꓽ ꓒꓵꓽ ꓡꓰ꓿ ꓪꓴꓸ ꓡꓰ ꓥ ꓟ ꓑꓶꓸ ꓓꓴ ꓣꓳ ꓥ ꓟꓲ ꓒꓵꓽ ꓛꓳ ꓥ ꓤ ꓥ ꓠꓱ ꓕꓽ ꓗꓶꓸ ꓐꓰ ꓠꓴ ꓟꓸ ꓠꓲꓹ ꓫꓸ ꓕꓽ ꓠꓴ ꓕꓲ ꓘꓶꓹ ꓕꓽ ꓗꓶꓸ ꓠꓴ ꓤ ꓠꓴ ꓔꓯ ꓪꓴꓸ ꓕꓽ ꓠꓬ ꓮꓽ ꓐꓽ ꓟ ꓟꓽ ꓗꓶꓸ ꓔ ꓟ ꓬꓲ ꓐꓯ ꓠꓴ ꓪꓽ ꓗꓹ ꓕꓲ ꓥ ꓠ ꓠꓹ ꓙꓲꓽ ꓙꓳ ꓥ ꓣꓳ ꓔꓯ ꓕꓱ ꓡꓱ ꓐꓯ ꓡ ꓥꓳ꓿ ꓣꓳ ꓥ ꓟꓲ ꓡꓯꓼ ꓫꓵ ꓗꓶꓸ ꓗꓹ ꓠꓬꓹ ꓢꓲ ꓠꓲ ꓕꓽ ꓗꓶꓸ ꓐꓯ ꓕꓽ ꓮꓽ ꓐ ꓠꓴ ꓡꓰ ꓗꓶꓸ ꓔꓳ ꓡꓯ ꓮ ꓟ ꓠꓴ ꓡꓰ ꓗꓶꓸ ꓔꓳ ꓡꓯ ꓔ ꓓꓳ ꓡ ꓥꓳ ꓐꓯ ꓠꓲ ꓟꓲꓽ ꓟ ꓬꓲ ꓟꓽ ꓙꓵ꓿ ꓖꓳ ꓡꓱ ꓥ ꓟ ꓑꓶꓸ ꓓꓴ ꓠꓬꓲꓸ ꓟꓲ ꓢꓲꓽ ꓫꓬ ꓢꓴ ꓪꓴ-ꓢ ꓐꓯ ꓘꓶ ꓛꓳ ꓢꓴ ꓠꓽ ꓒꓵꓽ ꓓꓰꓺ ꓟ ꓕꓯꓽ ꓢꓲ ꓒꓵꓽ ꓓꓰꓺ ꓟ ꓪꓴ-ꓢ ꓡꓰ ꓓꓳꓹ ꓟꓴ ꓟ ꓮꓸ ꓓꓲꓽ ꓠꓲꓹ ꓗꓪ ꓫꓵ ꓓꓴ ꓪꓴ-ꓢ ꓦꓶ ꓠꓲꓹ ꓗꓪ ꓐꓰ ꓡꓲꓹ ꓙꓰ ꓓꓴ ꓕꓱ ꓡꓱ ꓟꓶ ꓟ ꓑꓶꓸ ꓓꓴ ꓮ ꓡꓲ ꓥ ꓟꓲ ꓣꓳ ꓠꓬ ꓕꓱ ꓡꓱ ꓫꓵꓽ ꓒꓵꓽ ꓫꓵꓽ ꓔꓯ ꓠꓬ ꓕꓶꓻ ꓕꓶꓻ ꓡꓰ ꓠꓬ ꓔ ꓢꓲ ꓮ ꓕꓯ ꓥ ꓟꓲ ꓠꓲꓹ ꓟ ꓟꓽ ꓙꓬ ꓙꓬ ꓡꓯꓼ ꓫꓵ ꓟꓲꓽ ꓙꓬ ꓒꓵꓽ ꓖꓰ ꓡꓯ ꓐꓯ ꓢꓲ ꓢꓯꓼ ꓖꓶ ꓙ ꓡꓯꓽ ꓧꓪ ꓟ ꓕꓲ ꓗꓪ ꓥꓳ꓿